ꓠꓬꓲ ꓟꓲ ꓒꓲ-ꓡꓲ-ꓒꓲ 3 ꓕꓱ 12 15 ꓝꓲꓸ ꓗꓪ ꓛꓲ ꓵ ꓠꓬꓲ ꓕꓯ ꓒꓳ-ꓡꓳ ꓡꓰ ꓕꓱ ꓡꓱ ꓐꓯˍ ꓥ꓿ ꓥꓪ ꓠꓬ ꓮ ꓟꓶˍ ꓡꓰ ꓟꓶ ꓡꓰꓳ꓾ ꓮ ꓟꓶˍ ꓡꓰ ꓜꓳꓽ ꓓꓰ ꓡꓰꓳ꓾ ꓮ ꓟꓶˍ ꓡꓰ ꓣꓳ ꓟꓶ ꓡꓰꓳ ꓐꓯˍ ꓟ ꓠꓽ ꓟꓽ ꓥ꓿ ꓡꓯꓽ ꓫꓵ ꓟꓲꓽ ꓙꓬ ꓔꓯ ꓟꓳꓸ ꓑꓵꓺ ꓙꓰ ꓔꓬ ꓟ ꓥ ꓪ꓿ ꓙ ꓟꓳ ꓘꓶꓽ ꓙ ꓟꓳ ꓔ ꓟ ꓟꓵꓽ ꓗꓪ ꓟꓽ ꓛꓲ ꓕ ꓑꓳꓸ ꓑꓵꓺ ꓙꓰˍ ꓥ꓿ ꓖꓳ ꓡꓱ ꓠꓬꓲ ꓖꓳ ꓕꓲ ꓝꓲꓸ ꓟ ꓗꓪ ꓐꓰ ꓣꓱꓽ ꓢꓲ ꓠꓬꓲ ꓣꓳ ꓙꓻ ꓡꓯꓽ ꓘꓳˍ ꓟ ꓠꓬ ꓕꓱ ꓡꓱ ꓥꓳ꓿ ꓣꓳ ꓠꓬ ꓪꓴ-ꓢ ꓤ ꓠꓱ ꓐꓴ ꓠꓬꓲꓸ ꓟꓲ ꓪꓴ-ꓢ ꓘꓴ ꓜꓲ ꓞꓳ ꓐꓴ ꓙꓲ-ꓢꓴ ꓢꓲ ꓤ ꓐꓴ ꓮꓽ ꓙꓵ ꓠꓽ ꓙ ꓟꓳ ꓘꓶꓽ ꓗꓪ ꓦꓰꓼ ꓞꓹ ꓔꓬ ꓢꓴˍ ꓓꓰꓽ ꓥ꓿ ꓠꓴ ꓕꓱ ꓡꓱ ꓬꓰˍ ꓐꓯ ꓥꓪ ꓕꓱ ꓡꓱ ꓬꓰˍ ꓥꓳ꓾ ꓠꓴ ꓕꓱ ꓡꓱ ꓬꓰˍ ꓐꓯ ꓥꓪ ꓕꓱ ꓡꓱ ꓬꓰˍ ꓥꓳ ꓐꓯˍ ꓟ ꓐꓯ ꓘꓶꓽ ꓬꓲ ꓙ ꓟꓳ ꓘꓶꓽ ꓠꓯꓸꓼ ꓗꓪ ꓔꓬ ꓢꓴ ꓥ꓿ ꓮ ꓡꓲꓳ ꓐꓯ ꓠꓬ ꓠꓴ ꓬꓲ-ꓙꓲ ꓟꓵꓽ ꓗꓪ ꓐꓰ ꓓꓳ ꓡ ꓢꓲ ꓙ ꓟꓳ ꓔ ꓟ ꓘꓷ-ꓠ ꓟꓵꓽ ꓗꓪ ꓠꓴ ꓗꓪ ꓫꓱꓽ ꓛꓬ ꓠꓬ ꓖꓳ ꓗꓪ ꓘꓷ-ꓠ ꓟꓵꓽ ꓗꓪ ꓜꓽ ꓢ ꓔꓬ ꓢ ꓟꓵꓽ ꓐꓬꓽ ꓬꓰ ꓓꓳˍ ꓟ ꓮꓸ ꓚꓵ ꓓꓳˍ ꓟ ꓟꓵꓽ ꓗꓪ ꓔꓬ ꓝꓲˍ ꓥꓳ ꓐꓯˍ ꓟ ꓙ ꓟꓳ ꓘꓶꓽˍ ꓡꓰ ꓐꓰ ꓗꓹ ꓡꓳ꓿ ꓖꓳ ꓡꓱ ꓥ ꓟꓲ ꓪꓴꓸ ꓗꓪ ꓟꓽ ꓛꓲ ꓔ ꓑꓳꓸ ꓠꓬ ꓬꓲ ꓫꓵꓽ ꓬꓲ ꓙꓵꓽ ꓮꓽ ꓟꓬꓹ ꓫꓵꓽ ꓔꓳꓹ ꓜꓳꓽˍ ꓢꓲꓽ ꓐꓷ꓿ ꓟꓲ ꓠꓯ ꓞꓳ ꓤ ꓜꓶꓻ ꓠꓬꓲꓸ ꓟꓲ ꓘꓴ ꓜꓲ ꓞꓳ ꓜꓶꓻ ꓠꓯꓸꓼ ꓗꓪ ꓥ ꓟꓲ ꓙ ꓟꓳ ꓘꓶꓽ ꓗꓪ ꓫꓱꓽ ꓔꓬ ꓟ ꓪꓴ-ꓢ ꓤ ꓠꓱ ꓐꓴ ꓠꓬ ꓙ ꓟꓳ ꓘꓶꓽ ꓗꓪ ꓫꓱꓽ ꓔꓱꓹ ꓫꓵꓽ ꓥ꓿ ꓙ ꓟꓳ ꓔ ꓟ ꓗꓪ ꓑꓲ ꓕꓽ ꓢꓲ ꓠꓬꓲ ꓣꓳ ꓐꓱ ꓶ ꓠꓬ ꓪꓴ-ꓢ ꓙ ꓟꓳ ꓘꓶꓽ ꓕꓱ ꓟ ꓐꓲ ꓡꓰꓳ ꓫꓵꓽ ꓥ ꓐꓯˍ ꓟ ꓗꓪ ꓐꓰ ꓙꓻ ꓡꓯꓽ ꓘꓳ ꓓꓴ ꓥ ꓪ꓿ ꓬꓲ ꓪꓴꓸ ꓕꓲ ꓘꓶꓽ ꓕꓯ ꓟ ꓠꓬ ꓮꓽ ꓡ 11 ꓘꓶꓽ ꓛꓲ ꓢꓳ ꓓꓴ ꓙꓽ ꓓꓴ ꓙꓳˍ ꓥ꓿ ꓬꓲ ꓪꓴꓸ ꓕꓲ ꓘꓶꓽ ꓗꓪ ꓠꓬ ꓐꓹ ꓐ ꓗꓴꓷꓼ ꓗꓪ ꓛꓲ ꓠꓹ ꓟ ꓠꓬ ꓐꓹ ꓐ ꓠꓲꓹ ꓡꓶꓽ ꓛꓳ ꓠ ꓔ ꓥ꓿ ꓠꓴ ꓐꓹ ꓐ ꓠꓲꓹ ꓡꓶꓽ ꓔꓯ ꓟꓽ ꓛꓳ ꓥꓳ ꓐꓯ ꓠꓬ ꓮꓽ ꓔꓳˍ ꓡꓰ ꓥꓳ ꓐꓰ ꓟ-ꓕꓲ 7 ꓕꓱ 21 ꓝꓲꓸ ꓗꓪ ꓐꓳ ꓔ ꓡꓳ꓿ ꓐꓹ ꓐ ꓠꓲꓹ ꓡꓶꓽ ꓠꓬ ꓢꓲꓽ ꓫꓬ ꓕꓳ ꓶ ꓗꓪ ꓙꓳˍ ꓟ ꓶꓼ ꓓꓳ ꓫꓱꓹ ꓓꓳ ꓪꓴ-ꓢ ꓐꓯ ꓘꓶꓽ ꓕꓱ ꓟ ꓐꓯˍ ꓟ ꓡꓳ ꓚ ꓚ ꓠꓴ ꓥ ꓟꓲ ꓠꓲꓹ ꓟ ꓡꓶꓸ ꓢꓲ ꓠꓲ ꓓꓵꓽ ꓙ ꓒꓳꓹ ꓬꓲꓼ ꓡ ꓢꓲ ꓠꓲꓹ ꓟ ꓡꓶꓸ ꓢꓲ ꓒꓵꓽ ꓛꓳ ꓔꓬ ꓠꓬꓲ ꓪꓴ-ꓢ ꓗꓴꓷꓼ ꓗꓪ ꓠꓴ ꓔꓯ ꓖꓳ ꓗꓪ ꓔꓬ ꓝꓸ ꓥꓳ꓿ ꓫꓵꓻ ꓟꓽ ꓗꓴꓸ ꓟꓴꓽ ꓟꓽ ꓗꓴꓸ ꓟ ꓕꓲ ꓞꓲꓼ ꓕꓲ ꓑ ꓪꓴ-ꓢ ꓐꓰ ꓕꓲ ꓪꓺꓼ ꓮ ꓕꓯꓽ ꓟꓲ ꓔꓬ ꓝꓸ ꓥꓳ ꓐꓯˍ ꓟ ꓙ ꓟꓳ ꓘꓶꓽ ꓕꓲ ꓟ ꓙꓳ꓿ ꓠꓴ ꓐꓹ ꓐ ꓪꓴ-ꓢ ꓬꓲ ꓠꓲꓹ ꓡꓶꓽ ꓬꓲ ꓕꓵꓼ ꓪ ꓔꓯ ꓔꓲ ꓟꓽ ꓛꓳ ꓥꓳ ꓐꓯ ꓠꓴ ꓖꓳ ꓗꓪ ꓔꓬ ꓪ ꓟꓽ ꓓ꓿ ꓐꓹ ꓐ ꓠꓲꓹ ꓡꓶꓽ ꓛꓳ ꓥꓳ ꓐꓯ ꓠꓬ ꓪꓴ-ꓢ ꓬꓲ ꓗꓴꓷꓼ ꓗꓪ ꓔꓬ ꓪ ꓥꓳ ꓐꓯˍ ꓟ ꓙ ꓟꓳ ꓘꓶꓽ ꓕꓲ ꓟ ꓥ꓿ ꓖꓳ ꓡꓱ ꓠꓬꓲ ꓣꓳ ꓠꓬ ꓙ ꓟꓳ ꓘꓶꓽ ꓗꓪ ꓦꓰꓼ ꓞꓹ ꓔꓬ ꓐꓯˍ ꓟ ꓠꓬ ꓕꓱ ꓟ ꓪꓴꓸ ꓠꓬꓲ ꓐꓯ ꓥ꓿ ꓖꓳ ꓟ ꓡꓰ ꓟꓽ ꓞꓲ ꓠꓬꓲꓽ ꓟ ꓕꓲ ꓟ ꓠꓬ ꓙ ꓖꓴ ꓠꓬꓲꓽ ꓚꓱꓹ ꓟꓸ ꓟꓲ ꓣꓳ ꓔꓯ ꓐꓳ ꓔ ꓡꓳ꓿ ꓟ-ꓕꓲ 7 ꓕꓱ 13 ꓝꓲꓸ 14 ꓝꓲꓸ ꓗꓪ ꓡꓳꓸ ꓠꓬꓲ ꓕꓯ ꓪꓴꓽˍ ꓟ ꓙ ꓖꓴ ꓠꓬ ꓫꓱꓽ ꓢ ꓡꓳ꓿ ꓬꓲ ꓡꓳꓹ ꓬꓰ ꓖꓴ ꓠꓬ ꓫꓸ ꓙꓵˍ ꓟ ꓗꓪ ꓛꓲˍ ꓥꓳ꓿ ꓣꓳˍ ꓟ ꓙ ꓖꓴ ꓠꓬ ꓫꓱꓽ ꓫꓸ ꓡꓳ꓿ ꓖꓳ ꓡꓱ ꓥ ꓟꓲ ꓬꓲ ꓡꓳꓹ ꓬꓰ ꓖꓴ ꓠꓬ ꓢꓯꓼ ꓟꓬ ꓙ ꓖꓴ ꓗꓪ ꓛꓲˍ ꓥ ꓠꓴ꓿ ꓪꓴꓽˍ ꓟ ꓙ ꓖꓴ ꓗꓪ ꓫꓱꓽˍ ꓐꓯ ꓳ ꓐꓯ ꓠꓬ ꓢ-ꓓꓯ ꓐꓰ ꓕꓲ ꓪꓺꓼ ꓔꓬ ꓝꓲ ꓓꓴ ꓥ꓿ ꓣꓳˍ ꓟ ꓙ ꓖꓴ ꓗꓪ ꓫꓱꓽˍ ꓥꓳ ꓐꓯ ꓠꓬ ꓬꓰ-ꓢꓴˍ ꓐꓰ ꓕꓲ ꓪꓺꓼ ꓔꓬ ꓝꓲ ꓓꓴ ꓥ ꓐꓯˍ ꓟ ꓙ ꓟꓳ ꓘꓶꓽ ꓕꓱ ꓟ ꓙꓳˍ ꓥ꓿ ꓠꓬꓲꓸ ꓟꓲ ꓣꓳ ꓪꓴ-ꓢ ꓙ ꓖꓴ ꓫꓱꓽˍ ꓟ ꓪꓴ-ꓢ ꓠꓯꓸꓼ ꓗꓪ ꓔꓬ ꓟ ꓪꓴ-ꓢ ꓤ ꓠꓱ ꓐꓴ ꓠꓬ ꓣꓳˍ ꓟ ꓙ ꓖꓴˍ ꓡꓰ ꓐꓰ ꓗꓹ ꓓꓵꓽ ꓙꓰ ꓢꓴˍ ꓟꓲ ꓟꓽ ꓟꓬꓽ꓾ ꓫꓱꓽ ꓢꓴˍ ꓟꓲ ꓮꓽ ꓘꓶꓸ ꓟꓽ ꓟꓬꓽ꓿ ꓖꓳ ꓟ ꓠꓬ ꓢꓯꓼ ꓟꓬ ꓟꓶ ꓖꓴ꓿ ꓠꓬꓲꓸ ꓟꓲ ꓠꓴ ꓪꓴ-ꓢ ꓬꓲ ꓠꓲꓹ ꓡꓶꓽ ꓔꓯ ꓛꓳˍ ꓟ ꓣꓳˍ ꓟ ꓙ ꓖꓴ ꓐꓯˍ ꓟ ꓠꓬ ꓣꓳ ꓠꓲꓹ ꓡꓶꓽ ꓟ ꓬꓰ ꓟꓽ ꓠ ꓟ ꓣꓳ ꓠꓲꓹ ꓫꓵˍ ꓟ ꓗꓪ ꓙꓰ ꓟꓽ ꓠ꓾ ꓣꓳ ꓢꓲ ꓒꓽ ꓠꓲꓹ ꓫꓵˍ ꓟ ꓗꓪ ꓪꓴ-ꓢ ꓬꓲ ꓠꓲꓹ ꓡꓶꓽ ꓠꓯꓸꓼ ꓗꓪ ꓫꓱꓽ ꓔꓬ ꓟ ꓠꓬ ꓮ ꓔꓯ ꓛꓳ ꓠ ꓔ ꓟ ꓑꓶꓸ ꓓꓴ ꓮ ꓔꓯ ꓫꓸ ꓫꓸ ꓗꓹ ꓪꓴꓸ ꓫꓵꓽ ꓥ ꓪ꓿ ꓪꓴꓸ ꓟ ꓠꓬ ꓣꓳˍ ꓟ ꓙ ꓖꓴ꓿ ꓠꓴ ꓪꓴ-ꓢ ꓕꓳ ꓶ ꓗꓪ ꓙꓳˍ ꓟ ꓡꓳ ꓚ ꓬꓰ-ꓢꓴ ꓬꓲ ꓙ ꓖꓴ ꓗꓪ ꓬꓰ-ꓢꓴ ꓬꓲ ꓛꓲ ꓓꓴ ꓗꓪ ꓫꓱꓽˍ ꓥꓳ ꓐꓯ ꓠꓬ ꓬꓰ-ꓢꓴˍ ꓐꓰ ꓕꓲ ꓞꓲꓼ ꓕꓲ ꓑ ꓮ ꓕꓯˍ ꓟꓲ ꓔꓬ ꓙꓰ ꓓꓴ ꓥ꓿ ꓪꓴꓸ ꓡꓰ ꓔꓲ ꓟꓽ ꓫꓱꓽ ꓥꓳ ꓐꓯ ꓥꓳ ꓐꓯ ꓠꓽ ꓠꓲ ꓬꓰ-ꓢꓴˍ ꓐꓰ ꓔꓬ ꓪ ꓟꓽ ꓓ ꓐꓯˍ ꓟ ꓙ ꓟꓳ ꓘꓶꓽ ꓕꓱ ꓡꓱ ꓙꓳˍ ꓥ꓿ ꓢ ꓟ ꓕꓲ ꓟ ꓐꓹ ꓐ ꓡꓯꓼ ꓒꓯꓹ ꓗꓪ ꓡꓰ ꓔꓬ ꓥꓳ ꓐꓯ ꓠꓬ ꓮ ꓕꓯˍ ꓟꓲ ꓮꓽ ꓟˍ ꓟꓲ ꓦꓴ ꓔꓯꓹ ꓬꓰ ꓟꓽ ꓐ ꓡ ꓙꓳ꓿ ꓕꓱ ꓟ ꓠꓬ ꓬꓳ-ꓦ ꯊꓳ ꓶ 10 ꓕꓱ 28 29 ꓝꓲꓸ ꓗꓪ ꓐꓹ ꓐ ꓬꓲ ꓡꓯꓼ ꓒꓯꓹ ꓗꓪ ꓔꓬ ꓥꓳ ꓐꓯ ꓠꓬ ꓮꓸ ꓫꓵ ꓡꓰ ꓢꓯꓼ ꓟꓬ ꓔꓯ ꓟꓳꓸ ꓒꓲꓼ ꓓꓴ ꓟꓽ ꓙꓳ꓿ ꓮꓸ ꓫꓵ ꓥ ꓟꓲ ꓠꓻ ꓡꓰ ꓝꓲ ꓟꓽ ꓐ ꓡ ꓙꓳ꓿ ꓪꓴ-ꓢ ꓡꓯꓼ ꓒꓯꓹ ꓗꓪ ꓔꓬ ꓔꓯ ꓪꓴ-ꓢ ꓡꓯꓼ ꓒꓯꓹ ꓗꓪ ꓔꓬ ꓐꓯˍ ꓟ ꓕꓱ ꓟ ꓠꓬ ꓪꓴ-ꓢ ꓡꓰ ꓗꓪꓽ ꓫꓵˍ ꓟ ꓠꓯꓸꓼ ꓗꓪ ꓔꓬ ꓐꓱ ꓫꓵꓽ꓿ ꓪꓴ-ꓢ ꓠꓲ ꓝꓲˍ ꓟ ꓝꓲ ꓘꓶꓽ ꓔꓯ ꓠ ꓡꓳ ꓐꓱ ꓫꓵꓽ꓿ ꓪꓴ-ꓢ ꓬꓲ ꓠꓲꓹ ꓡꓶꓽ ꓔꓯ ꓛꓳ ꓐꓯˍ ꓟ ꓐꓹ ꓐ ꓡꓯꓼ ꓒꓯꓹ ꓗꓪ ꓐꓯˍ ꓟ ꓠꓬ ꓠꓬꓲꓸ ꓟꓲ ꓣꓳ ꓮ ꓡꓲ ꓕꓲ ꓗꓴꓷꓼ ꓗꓪ ꓔꓬ ꓠꓬ ꓖꓳ ꓕꓲ ꓗꓴꓷꓼ ꓪ ꓔꓲ ꓡꓯꓼ ꓒꓯꓹ ꓗꓪ ꓔꓬ ꓫꓵꓽ ꓥ꓿ ꓪ ꓔꓲ ꓙꓵꓽ ꓗ ꓔꓯ ꓟꓽ ꓛꓳ ꓕꓽ ꓠꓬ ꓬꓲ ꓟꓯꓼ ꓤ ꓐꓴ ꓡꓰ ꓞꓳꓹ ꓡ ꓐꓱ ꓓꓴꓽ ꓐꓱ ꓡ ꓮ ꓡꓲ ꓝꓴꓲ ꓖꓶ ꓡ ꓕꓱ ꓡꓱ ꓔ ꓥꓳ ꓥ꓿ ꓮ ꓡꓲ ꓥ ꓟꓲ ꓬꓲ ꓮ ꓡꓲ ꓐꓯ ꓠꓬ ꓖꓳ ꓡꓱ ꓠ ꓠꓹ ꓠꓬꓲ ꓕꓯ ꓠꓬ ꓗꓹ ꓛꓲ ꓛꓲ ꓔꓬ ꓠꓹ ꓟ ꓡꓰ ꓐꓰ ꓪꓴ-ꓢ ꓡꓯꓼ ꓒꓯꓹ ꓗꓪ ꓔꓬ ꓠꓬ ꓠꓴ ꓔꓯ ꓠꓬ ꓮꓽ ꓟ ꓡꓲ ꓘꓶꓻ ꓡꓶꓽ ꓟꓽ ꓐ ꓡ꓾ ꓦꓴ ꓔꓯꓹ ꓬꓰ ꓟꓽ ꓐ ꓡ꓿ ꓢꓯꓼ ꓟꓬ ꓥ ꓟꓲ ꓪꓴ-ꓢ ꓡꓯꓼ ꓒꓯꓹ ꓗꓪ ꓔꓬ ꓠꓬ ꓮꓽ ꓟˍ ꓟꓲ ꓦꓴ ꓔꓯꓹ ꓬꓰ ꓟꓽ ꓐ ꓡ ꓐꓯˍ ꓟ ꓕꓱ ꓡꓱ ꓫꓵꓽ ꓬꓲ ꓟꓸ ꓟꓲꓽ ꓥ꓿ ꓪꓴꓸ ꓠꓬꓲ ꓠꓬꓲ ꓙ ꓟꓳ ꓘꓶꓽ ꓗꓪ ꓔꓬ ꓥ꓿ ꓠꓴ ꓐꓹ ꓐ ꓡꓯꓼ ꓒꓯꓹ ꓗꓪ ꓔꓬ ꓟꓽ ꓔꓬ꓾ ꓟꓽ ꓔꓬ ꓥꓳ ꓐꓯ ꓠꓬ ꓕꓱ ꓡꓱ ꓥꓳ꓾ ꓔꓬ ꓥꓳ ꓐꓯ ꓠꓬ ꓢꓯꓼ ꓟꓬ ꓠꓬ ꓠꓴ ꓠꓯꓸꓼ ꓗꓪ ꓓꓯꓹ ꓡꓳ ꓐꓯˍ ꓟ ꓕꓱ ꓡꓱ ꓥ ꓐꓷ꓿ ꓡꓲꓸ ꓟ ꓕꓲ ꓟ ꓙ ꓟꓳ ꓘꓶꓽ ꓗꓪ ꓔꓬ ꓡꓳ ꓐꓯˍ ꓟ ꓠꓬ ꓔꓶ ꓙꓱꓽ ꓗꓪ ꓫꓱꓽ ꓡꓳꓹ ꓬꓲ ꓗꓪ ꓛꓲ ꓠꓴ ꓫꓱꓹ ꓟꓽ ꓫꓱꓹ꓿ ꓟꓳꓸ ꓖꓶ ꓓꓴ ꓕꓳ ꓶ 3 ꓕꓱ 5 ꓝꓲꓸ ꓗꓪ ꓳ ꓡꓲ ꓐꓳ ꓔ ꓪ ꓥ꓿ ꓢ-ꓓꓲ ꓘꓴ ꓜꓲ ꓞꓳ ꓔꓯ ꓐꓯ ꓖꓶˍ ꓟ ꓠꓬ ꓧꓪꓸ ꓡꓰ ꓢꓴ ꓔꓯ ꓠꓽ ꓢꓯꓼ ꓟꓬ ꓕꓳ ꓶ ꓗꓪ ꓬꓲ ꓟꓲ ꓔꓯ ꓥꓪ ꓟꓽ ꓫꓵꓻ ꓩꓴ ꓗꓷ ꓙꓳ꓿ ꓧꓪꓸ ꓡꓰ ꓢꓴ ꓐꓯˍ ꓟ ꓠꓬ ꓧꓶꓽ ꓔ ꓟ ꓗꓪ ꓛꓲ ꓢꓴ ꓔꓯ ꓔꓯ ꓗꓪ ꓟ-ꓡ-ꓓꓳ ꓔꓶꓽ ꓔ ꓢꓴ ꓜꓴ ꓟ ꓙꓳ ꓗꓪ ꓙꓳ ꓦꓲ ꓟ ꓛꓲ ꓟꓽ ꓘꓵꓼ ꓗꓪ ꓔꓶꓽ ꓔ ꓢꓴ ꓜꓴ ꓟ ꓟ-ꓡ-ꓓꓳ ꓖꓪ ꓬꓲ ꓔꓶ ꓙꓱꓽ ꓟ ꓠꓯ ꓙꓳ ꓦꓲ ꓟ ꓗꓪ ꓢꓳ ꓦꓲ ꓟ ꓗꓪ ꓑꓲ ꓕꓽ ꓕꓱ ꓡꓱ ꓬꓰ ꓔ ꓟ ꓗꓪ ꓪꓴꓸ ꓗꓪ ꓗꓹ ꓔꓶꓹ ꓓꓵꓽ ꓕꓽ ꓢꓲ ꓠꓲ ꓕꓽ ꓡꓯꓼ ꓪꓴꓽ ꓓꓵꓽ ꓓꓴ ꓟ ꓫꓵꓽ ꓛꓬ ꓟ ꓥ ꓮꓸ ꓫꓵꓽ ꓛꓬ ꓟ ꓥ ꓕꓱ ꓡꓱ ꓔꓱꓹ ꓡꓳ ꓡꓯ ꓥ ꓮꓽ ꓟꓲ ꓫꓵꓻ ꓟꓲ ꓖꓶ ꓙꓲ ꓙꓲ ꓔꓶꓽ ꓙꓳ ꓡꓯ ꓥ ꓪꓽ ꓜꓴ ꓪꓴꓸ ꓡꓰ ꓔꓳ ꓫꓵꓽ ꓪꓴꓸ ꓟ ꓠꓬ ꓔꓶ ꓙꓱꓼ ꓐꓯˍ ꓟ ꓠꓬ ꓕꓲ ꓗꓪ ꓔꓶꓹ ꓠꓽ ꓬꓰ ꓖꓶ ꓟꓽ ꓪ ꓡ꓿ ꓬꓲ ꓪꓴꓸ ꓔꓶꓽ ꓔ ꓟ ꓗꓪ ꓔꓶꓹ ꓠꓽ ꓬꓰ ꓖꓶ ꓟꓽ ꓪ ꓡ꓿ ꓮ ꓡꓲ ꓥ ꓡꓰ ꓥ ꓝꓲ ꓚꓪ ꓬꓲ ꓔꓶ ꓬꓰ ꓔ ꓟ ꓗꓪ ꓬꓲ ꓡꓯꓼ ꓫꓴ ꓖꓶ ꓖꓴ ꓟ ꓗꓪ ꓕꓲ ꓗꓪ ꓗꓶꓸ ꓝꓲꓸ ꓗꓪ ꓓꓵꓽ ꓓꓴ ꓫꓬꓹ ꓔ ꓖꓴ ꓟ ꓗꓪ ꓛꓲ ꓕꓯ ꓠꓴ ꓓꓵꓽ ꓪ ꓥꓳ ꓐꓯˍ ꓟ ꓥ꓿ ꓬꓲ ꓔꓶ ꓙꓱꓼ ꓠꓬ ꓪꓴꓸ ꓗꓪ ꓛꓲ ꓝꓲ ꓔꓶ ꓡꓯ ꓐꓯ ꓠꓬꓲ ꓥꓪ ꓠꓴꓽ ꓖꓶ ꓧꓶꓸ ꓕꓯ ꓕꓽ ꓮꓽ ꓘꓶꓸ ꓔꓶ ꓪ ꓫꓳ ꓡꓳ ꓫꓳ ꓡꓳ ꓔꓶ ꓡ ꓠꓽ ꓠꓲ ꓚꓬ ꓢ ꓦ ꓣꓳ ꓟ ꓢꓲ ꓑꓲ ꓖꓶ ꓠꓲ ꓪꓴꓸ ꓡꓰ ꓔꓲ ꓕꓲ ꓟ ꓔꓲ ꓥꓳ ꓡ ꓢꓲ ꓐꓷˍ꓿ ꓪꓴꓸ ꓡꓰ ꓔꓶ ꓙꓱꓽ ꓗꓪ ꓛꓲ ꓕꓽ ꓠꓬ ꓢꓯꓼ ꓟꓬ ꓕꓳ ꓶ ꓗꓪ ꓬꓲ ꓟꓲ ꓔꓯ ꓟꓽ ꓫꓵꓽ ꓩꓴ ꓐꓯˍ ꓟ ꓢ-ꓓꓲ ꓘꓴ ꓜꓲ ꓞꓳ ꓔꓯ ꓕꓱ ꓡꓱ ꓐꓯˍ꓿ ꓪꓴ-ꓢ ꓡꓰ ꓟꓳꓸ ꓙ ꓔ ꓟ ꓠꓬ ꓔꓶ ꓙꓱꓽ ꓠꓬꓲ ꓟ ꓗꓪ ꓠꓴ ꓜꓶꓻ ꓟ ꓡꓳꓹ ꓬꓲ ꓗꓪ ꓛꓲ ꓠꓴ ꓢꓯꓼ ꓟꓬ ꓞꓷꓹ ꓬꓲ ꓗꓪ ꓛꓲ ꓕꓱ ꓡꓱ ꓦ ꓡꓱ ꓡꓱ ꓫꓵꓽ ꓠꓬꓹ ꓐꓱ ꓫꓬ ꓠꓯ ꓦ ꓡꓱ ꓡꓱ ꓫꓵꓽ ꓠꓬꓹ ꓕꓽ ꓠꓬ ꓠꓴ ꓔꓯ ꓠꓬ ꓢꓯꓼ ꓟꓬ ꓕꓱ ꓟ ꓠꓽ ꓠꓲ ꓮ ꓡꓲ ꓥ ꓟꓲ ꓟꓽ ꓫꓵꓻ ꓩꓴ ꓗꓷ ꓐꓯˍ ꓟ ꓬꓲ ꓟꓸ ꓟꓲ ꓠꓬ ꓔꓶ ꓙꓱꓽ ꓗꓪ ꓛꓲ ꓝꓲ ꓐꓯˍ ꓟ ꓙ ꓟꓳ ꓘꓶꓽ ꓠꓴ ꓕꓲ ꓕꓱ ꓔꓶ ꓖꓶ ꓟꓽ ꓪ ꓤ ꓮꓽ ꓡ ꓛꓲ ꓤ ꓢꓲ ꓠꓽ ꓬꓰ ꓐꓯ ꓖꓶ ꓟꓽ ꓪ ꓤ ꓖꓳ ꓡꓱ ꓥ ꓟꓲ ꓗꓪ ꓔꓲ ꓔꓶ ꓔꓲ ꓛꓲ ꓝꓲ ꓐꓯˍ ꓟ ꓬꓲ ꓟꓸ ꓟꓲ ꓠꓬ ꓕꓱ ꓡꓱ ꓙꓳˍ ꓐꓷ ꓬꓲꓼ ꓤ ꓠꓬꓲ ꓤ ꓐꓴ꓿ ꓖꓳ ꓡꓱ ꓠꓬꓲ ꓟꓳꓸ ꓖꓶ ꓓꓴ ꓕꓳ ꓶ 2 ꓕꓱ 10 ꓝꓲꓸ ꓗꓪ ꓠꓴ ꓫꓵꓻ ꓗꓪ ꓛꓲ ꓙꓵꓻ ꓠꓲꓹ ꓙꓳ ꓠ ꓗꓹ ꓡꓳ ꓐꓯˍ ꓟ ꓠꓬ ꓕꓱ ꓟ ꓪꓴꓸ ꓠꓬꓲ ꓐꓯ ꓥ꓿ ꓥꓪ ꓟ ꓕꓱ ꓟ ꓟꓲ ꓠꓯ ꓗꓪ ꓠꓴ ꓖꓼ ꓖꓶˍ ꓠꓬ ꓟꓴꓽ ꓗꓪ ꓕꓯꓽ ꓢꓲ ꓗꓪ ꓟ ꓥꓪ ꓐꓹ ꓐ ꓟꓲ ꓠꓴ ꓪꓽ ꓔꓯ ꓖꓼ ꓖꓶ ꓡ ꓥꓳ ꓐꓰ ꓟ-ꓕꓲ 6 ꓕꓱ 14 ꓝꓲꓸ 15 ꓝꓲꓸ ꓗꓪ ꓐꓳ ꓔ꓿ ꓪꓴ-ꓢ ꓡꓰ ꓣꓳ ꓝꓴꓲ ꓖꓼ ꓖꓶ ꓡ ꓝꓲ ꓠꓲꓹ ꓫꓵˍ ꓥꓳ ꓐꓯ ꓥꓳ ꓐꓯ ꓠꓬ ꓣꓳ ꓔꓯ ꓠꓲꓹ ꓟ ꓫꓸ ꓖꓴ ꓙꓳ ꓢꓴ꓾ ꓣꓳ ꓔꓯ ꓠꓲꓹ ꓟ ꓗꓲꓼ ꓢꓴ꓾ ꓣꓳ ꓔꓯ ꓟꓽ ꓒꓵꓽ ꓟꓽ ꓚ ꓢꓴ꓾ ꓣꓳ ꓔꓯ ꓠꓲꓹ ꓜꓳ ꓢꓴ ꓔꓯ ꓠꓬ ꓖꓼ ꓖꓶ ꓩꓴ ꓐꓱ ꓠꓬ ꓠꓯ ꓥ꓿ ꓬꓲ ꓖꓼ ꓖꓶ ꓡ ꓟꓽ ꓐꓯ ꓡꓰ ꓠꓲ ꓥꓪ ꓠꓬ ꓪꓴ-ꓢ ꓠꓵ ꓠꓲꓹ ꓗꓪ ꓐꓰ ꓖꓼ ꓖꓶˍ ꓥꓳ꓾ ꓥꓪ ꓠꓲꓹ ꓟ ꓟꓽ ꓗꓷ ꓐꓯˍ ꓟ ꓠꓴ ꓠꓲ ꓠꓴ ꓬꓲꓼ ꓠꓴ ꓠꓬꓲ ꓔꓯ ꓖꓼ ꓖꓶˍ ꓕꓯ ꓪꓴ-ꓢ ꓟꓲ ꓠꓴ ꓛꓬ ꓖꓴ ꓟ ꓖꓼ ꓖꓶ ꓡ ꓥ ꓐꓯˍ꓿ ꓠꓴ ꓠꓲꓹ ꓟ ꓟꓽ ꓗꓷ ꓔꓬ ꓢꓲ ꓠꓲ ꓟꓽ ꓖꓼ ꓖꓶ ꓕꓱ ꓡꓱ ꓔꓲ ꓟꓯꓻ ꓦ ꓢꓲ ꓠꓲ ꓫꓵꓻ ꓘꓪ ꓡꓰ ꓥꓳ ꓐꓯ ꓠꓬ ꓠꓬꓲ ꓛꓲ ꓚꓵ ꓠꓲ ꓕꓽ ꓫꓸ꓿ ꓮ ꓡꓲꓳ ꓐꓯ ꓠꓬ ꓠꓴ ꓡꓰ ꓟꓽ ꓖꓼ ꓖꓶ ꓕꓽ ꓠꓬꓲ ꓟ ꓡꓰ ꓠꓲ ꓟꓽ ꓖꓼ ꓖꓶ ꓡ ꓐꓰ ꓬꓰ-ꓢꓴ ꓠꓲ ꓔꓲ ꓑꓲꓹ ꓑꓲ ꓠꓲ ꓟꓽ ꓦꓳ ꓡꓯ ꓥ꓿ ꓖꓳ ꓡꓱ ꓥ ꓟ ꓑꓶꓸ ꓓꓴ ꓖꓼ ꓖꓶˍ ꓟ ꓕꓱ ꓟ ꓠꓬ ꓘꓶꓻ ꓣꓳ ꓚꓲˍ ꓟ ꓕꓲ ꓟ ꓥ ꓪ꓿ ꓟ-ꓕꓲ-ꓕꓳ ꓶ 5 ꓕꓱ 23꓾ 24 ꓝꓲꓸ ꓗꓪ ꓡꓳꓸ ꓠꓬꓹ ꓔꓯ ꓢꓲꓽ ꓫꓬ ꓦꓲ ꓗꓪ ꓔꓲ ꓓꓴ ꓗꓪ ꓪꓴ-ꓢ ꓟꓲꓽ ꓙꓬ ꓗꓪ ꓧꓳꓹ ꓡꓯꓼ ꓬꓰ ꓟ ꓔꓲ ꓓꓴ ꓔꓲ ꓠꓹ ꓟ ꓠꓴ ꓙꓽ ꓖꓶ ꓔ ꓢꓲ ꓔꓲ ꓡ ꓚꓰꓼ ꓐꓯ ꓡꓰ ꓠꓲꓹ ꓟ ꓠꓯꓸꓼ ꓗꓪ ꓠꓴ ꓬꓲꓼ ꓠꓴ ꓠꓬꓲ ꓔꓯ ꓟꓽ ꓖꓼ ꓖꓶˍ ꓟ ꓠꓲꓹ ꓟ ꓗꓹ ꓟ ꓛꓲꓽ ꓟ ꓙꓳˍ ꓟ ꓐꓯ ꓠꓬ ꓔꓲ ꓓꓴ ꓟ ꓡꓰ ꓕꓽ ꓔꓲ ꓢꓲꓽ ꓪꓴꓸ ꓗꓪ ꓛꓬꓻ ꓦꓲ ꓣꓳ ꓚꓳ꓿ ꓠꓴ ꓬꓲꓼ ꓠꓴ ꓠꓬꓲ ꓔꓯ ꓟꓶꓸ ꓕꓯ ꓧꓳꓹ ꓡꓯꓽ ꓧꓳꓹ ꓬꓳ ꓕꓽ ꓢꓲ ꓪꓴ-ꓢ ꓔꓯ ꓧꓳꓹ ꓡꓰ ꓓꓻ ꓥ ꓐꓯˍ ꓟ ꓥ꓿ ꓪꓴ-ꓢ ꓖꓼ ꓖꓶ ꓡ ꓠꓹ ꓟ ꓟꓴ ꓓꓻˍ ꓟ ꓬꓲꓼ ꓤ ꓠꓬꓲ ꓤ ꓔꓯ ꓖꓼ ꓖꓶ ꓐꓯˍ ꓟ ꓳꓹ ꓟ ꓠꓬ ꓙ ꓟꓳ ꓘꓶꓽ ꓥ꓿ ꓠꓴ ꓟꓽ ꓖꓼ ꓖꓶˍ ꓐꓯ ꓥꓪ ꓖꓶ ꓟꓽ ꓖꓼ ꓖꓶ꓾ ꓠꓴ ꓖꓼ ꓖꓶˍ ꓐꓯ ꓥꓪ ꓖꓶ ꓖꓼ ꓖꓶˍ ꓐꓯˍ ꓟ ꓙ ꓟꓳ ꓘꓶꓽ ꓗꓪ ꓦꓰꓼ ꓞꓹ ꓔꓬ ꓟ ꓠꓬ ꓕꓱ ꓟ ꓪꓴꓸ ꓠꓬꓲ ꓐꓯ ꓥ꓿ ꓛꓳꓽ ꓟ ꓕꓲ ꓟ ꓠꓴ ꓪꓴ-ꓢ ꓔꓯ ꓚꓵ ꓚꓵ ꓠꓲꓹ ꓠꓵ꓾ ꓬꓰ-ꓢꓴ ꓔꓯ ꓚꓵ ꓚꓵ ꓠꓲꓹ ꓠꓵˍ ꓥꓳ ꓐꓯ ꓥꓳ ꓐꓯ ꓠꓬ 1 ꓣꓳ ꓦ ꓕꓳ ꓶ 4 ꓕꓱ 20 ꓝꓲꓸ ꓗꓪ ꓐꓯ ꓕꓯ ꓟꓳꓻ ꓓꓻˍ ꓟ ꓬꓲꓼ ꓤ ꓠꓬꓲ ꓤ ꓔꓯ ꓠꓲꓹ ꓠꓵ ꓟꓽ ꓐ ꓡ ꓠꓬ ꓟꓳꓻ ꓟꓽ ꓓꓻˍ ꓟ ꓪꓴ-ꓢ ꓔꓯ ꓠꓲꓹ ꓠꓵˍ ꓡꓳ ꓐꓯˍ ꓟ ꓠꓬ ꓞꓳ ꓗꓶꓸ ꓥ ꓙꓳ꓿ ꓖꓳ ꓠꓬꓲ ꓪꓴ-ꓢ ꓡꓰ ꓠꓴ ꓔꓯ ꓠꓲꓹ ꓠꓵ ꓡ ꓝꓲ ꓠꓲꓹ ꓫꓵˍ ꓠꓬ ꓪꓴ-ꓢ ꓔꓯ ꓠꓴ ꓠꓲꓹ ꓠꓵ ꓠꓲꓹ ꓫꓵˍ ꓠꓬ ꓟꓳꓻ ꓓꓻˍ ꓟ ꓬꓲꓼ ꓤ ꓠꓬꓲ ꓤ ꓔꓯ ꓠꓲꓹ ꓠꓵ ꓳꓹ ꓟ ꓠꓬ ꓪꓴ-ꓢ ꓔꓯ ꓠꓲꓹ ꓠꓵˍ ꓟ ꓬꓲ ꓢꓰꓽ ꓢꓪꓸ ꓖꓶ ꓡ ꓪꓳ ꓫꓵꓽ ꓥꓳ ꓙꓳ꓿ ꓖꓳ ꓡꓱ ꓥ ꓟ ꓑꓶꓸ ꓓꓴ ꓪꓴ-ꓢ ꓔꓯ ꓥꓪ ꓠꓲꓹ ꓠꓵˍ꓾ ꓢꓲ ꓒꓽ ꓬꓰ-ꓢꓴ ꓔꓯ ꓥꓪ ꓠꓲꓹ ꓠꓵˍ ꓐꓯ ꓥꓳ ꓐꓯ ꓠꓬ ꓟꓳꓻ ꓓꓻˍ ꓟ ꓣꓳ ꓪꓴ-ꓢ ꓤ ꓠꓱ ꓐꓴ ꓥ ꓠꓬ ꓪꓴ-ꓢ ꓬꓲ ꓒꓬꓱꓽ ꓔꓯ ꓔꓯꓹ ꓢꓲ ꓚꓰꓼ ꓓ ꓢꓴ ꓔꓯ ꓠꓵ ꓠꓲꓹ ꓟꓳꓸ ꓖꓶ ꓳꓹ ꓟ ꓠꓬ ꓪꓴ-ꓢ ꓟꓲ ꓣꓳ ꓔꓯ ꓠꓲꓹ ꓠꓵ ꓡ꓿ ꓣꓳ ꓟꓲ ꓪꓴ-ꓢ ꓔꓯ ꓠꓲꓹ ꓠꓵˍ ꓟ ꓬꓯꓼ ꓡꓰ ꓓꓴ ꓟ ꓥ ꓪ꓿ ꓟꓳꓻ ꓟꓽ ꓓꓻˍ ꓟ ꓔꓯ ꓠꓽ ꓙꓲ ꓙꓲ ꓠꓲꓹ ꓜꓳ ꓠꓬꓹ ꓢꓲ ꓠꓲ ꓥ ꓠꓽ ꓪꓴ-ꓢ ꓔꓯ ꓠꓲꓹ ꓠꓵˍ ꓥꓳ ꓐꓯ ꓠꓬꓹ ꓥꓳ ꓐꓯ ꓠꓬ ꓮꓽ ꓔꓳˍ ꓡꓰ ꓥ ꓪ ꓙꓳ꓿ ꓖꓳ ꓡꓱ ꓥ ꓟ ꓑꓶꓸ ꓓꓴ ꓕꓱ ꓟ ꓟꓬ ꓓꓰꓽ ꓣꓳ ꓚꓲˍ ꓟ ꓐꓯ ꓘꓶꓽ ꓔꓲ ꓥ ꓪ꓿ ꓫꓵꓽ ꓟ ꓕꓲ ꓟ ꓪꓴ-ꓢ ꓔꓯ ꓙꓵꓻ ꓠꓬ ꓪꓴ-ꓢ ꓐꓯ ꓘꓶꓽ ꓔꓯ ꓒꓵꓽ ꓛꓳˍ ꓥꓳ꓿ ꓙꓵꓻ ꓠꓲꓹ ꓐꓰ ꓟꓲꓽ ꓟꓬꓱꓽ ꓬꓯꓼˍ ꓟ ꓝꓸ ꓞꓽ ꓠ ꓗꓹ ꓥ ꓐꓯˍ ꓟ ꓬꓲ ꓟꓸ ꓟꓲꓽ ꓥ꓿ ꓬ-ꓗꓴ 2 ꓕꓱ 19 ꓝꓲꓸ 20 ꓝꓲꓸ ꓗꓪ ꓠꓲꓽ ꓙꓵꓻ ꓠꓲꓹ ꓕꓲ ꓫꓵꓽ ꓙꓳ ꓥ꓿ ꓖꓶ ꓡ ꓢꓲ ꓠꓲ ꓡꓱꓼ ꓜꓴ ꓐꓬꓼ ꓗꓪ ꓠꓲꓽ ꓕꓲ ꓟ ꓠꓲꓽ ꓓꓵꓽ ꓞꓹ ꓟ ꓡꓽ ꓞꓳ ꓒ ꓕꓲ ꓟ ꓙꓳ꓿ ꓖꓳ ꓟ ꓠꓬ ꓪꓴ-ꓢ ꓬꓰ ꓐꓰ ꓬꓰ-ꓢꓴ ꓙꓲ-ꓢꓴ ꓠꓴ ꓮꓸ ꓫꓵ ꓪꓴꓸ ꓠꓬꓲ ꓔꓲ ꓗꓪ ꓡꓻ ꓡ ꓥꓪ ꓠꓴꓽ ꓫꓸ ꓙꓵ ꓝꓲꓸ ꓟꓽ ꓛꓵꓸ ꓢꓲꓽ ꓡꓲ ꓐꓯ ꓓꓴ ꓟ ꓬꓰ-ꓢꓴ ꓠꓬ ꓪꓴ-ꓢ ꓬꓰ ꓐꓰ ꓥ ꓟ ꓬꓲ ꓥ ꓟꓲ ꓙꓵꓻ ꓢꓲ ꓘꓳ ꓣꓴ ꓔꓬ ꓫꓵꓽ ꓥꓳ꓿ ꓖꓳ ꓡꓱ ꓥ ꓟꓲ ꓠꓲꓽ ꓟ ꓡꓶꓸ ꓓꓳ ꓡ ꓟ ꓬꓰ ꓓꓳ ꓡ ꓟ ꓙꓳ ꓟꓽ ꓠ ꓟ ꓑꓶꓸ ꓓꓴ ꓮꓽ ꓔꓳˍ ꓡꓰ ꓥꓳ꓿ ꓬ-ꓗꓴ ꓡꓰ ꓐꓳ ꓖꓶˍ ꓟ ꓠꓬ ꓞꓳ ꓖꓳ ꓠꓴ ꓖꓶ ꓠꓲꓽ ꓙꓵꓻ ꓠꓲꓹ ꓕꓲ ꓫꓵꓽ ꓟ ꓕꓽ ꓔ꓿ ꓮ ꓡꓲ ꓥ ꓟꓲ ꓙꓵꓻ ꓠꓲꓹ ꓙꓳˍ ꓠꓬ ꓠꓴ ꓙꓲˍ ꓟ ꓡꓰ ꓐꓰ ꓠꓴ ꓠꓲꓹ ꓟ ꓗꓪ ꓒꓳꓹ ꓓꓳ ꓡ ꓟ ꓬꓰ ꓓꓳ ꓡ ꓟ ꓠꓲꓹ ꓟ ꓡꓶꓸ ꓓꓳ ꓡ ꓟ ꓛꓳ ꓫꓱꓽ ꓓꓳ ꓡ ꓟ ꓙꓳ ꓠ ꓗꓹ꓿ ꓙꓵꓻ ꓠꓲꓹ ꓙꓳˍ ꓠꓬ ꓟꓬꓱꓽ ꓝꓸ ꓞꓹ ꓠ ꓗꓹ꓾ ꓟꓬꓱꓽ ꓟꓽ ꓙꓳˍ ꓠꓬ ꓥ ꓠꓽ ꓕꓱ ꓗꓪ ꓙꓵꓽ ꓢꓲ ꓡꓳꓻˍ ꓥꓳ ꓡꓯ꓾ ꓙꓵꓻ ꓕꓲ ꓖꓼ ꓡꓳꓻˍ ꓥꓳ ꓡꓯ꓿ ꓮꓽ ꓟ ꓥ ꓟꓲ ꓬꓲ ꓔꓯ ꓙꓵꓻ ꓠꓬ ꓟꓽ ꓟꓶꓽ ꓬꓰ ꓐꓱ ꓡꓯ꓾ ꓟꓽ ꓟꓶꓽ ꓬꓰ ꓥꓳ ꓡꓯ꓿ ꓥꓪ ꓠꓬ ꓪꓴ-ꓢ ꓤ ꓔꓲ ꓬꓰ ꓢꓴ ꓥꓪ ꓐꓱ ꓶ ꓫꓵꓻ ꓙˍ ꓟ ꓔꓯ ꓙꓵꓻˍ ꓥꓳ ꓡꓯ꓿ ꓦꓶ ꓐꓯ ꓝꓲ ꓕꓱ ꓡꓱ ꓙꓵꓻ ꓪꓴꓸ ꓡꓯꓸ ꓠꓲ ꓠꓽ ꓢꓯꓼ ꓟꓬ ꓝꓸ ꓟꓶ ꓟꓽ ꓓ ꓙꓳ꓿ ꓙꓵꓻ ꓠꓲꓹ ꓠꓬ ꓪꓴ-ꓢ ꓕꓳ ꓶ ꓗꓪ ꓦ ꓡꓱ ꓢꓴ ꓐꓴ ꓮ ꓡꓲ ꓬꓲ ꓙꓲꓽ ꓙꓳˍ ꓟ ꓔꓯ ꓕꓱ ꓡꓱ ꓐꓰ ꓛꓳ ꓠꓽ ꓔ ꓓꓴ ꓟ ꓬꓲ ꓟꓸ ꓟꓲ ꓠꓬ ꓕꓱ ꓡꓱ ꓙꓳ ꓡꓳ ꓟ ꓥ ꓪ꓿ ꓮꓳ ꓟ ꓠꓬ ꓫꓵꓽ ꓟ ꓕꓲ ꓟ ꓝꓮꓲ ꓠꓬ ꓦꓲ ꓟ ꓕꓲ ꓟ ꓠꓬ ꓪꓴ-ꓢ ꓙꓵꓽ ꓗ ꓔꓯ ꓟꓳꓼ ꓡꓳ ꓢ ꓘꓪ ꓓꓵꓽ ꓙ ꓖꓪꓽ ꓠꓬꓲ ꓔꓬ ꓢꓴ ꓟꓴꓽ ꓖꓪ ꓕꓳ ꓶ 1 ꓕꓱ 20 ꓝꓲ ꓠꓯꓸꓼ ꓗꓪ ꓬꓰ ꓧꓳꓽ ꓧꓪ ꓙꓵꓽ ꓗ ꓔꓯ ꓟꓳꓼ ꓡꓳ ꓢ ꓘꓪ ꓓꓵꓽ ꓙ ꓖꓪꓽ ꓐꓯ ꓠꓯ ꓪꓴ-ꓢ ꓕꓳ ꓶ ꓗꓪ ꓙꓳˍ ꓟ ꓡꓳ ꓚ ꓚ ꓠꓴ ꓞꓳ ꓙꓳˍ ꓟ ꓜꓶꓻ ꓦꓬꓼ ꓠꓬꓲ ꓠꓯꓸꓼ ꓗꓪ ꓛꓳ ꓫꓱꓽ ꓙꓰ ꓐꓯˍ ꓟ ꓬꓲ ꓟꓸ ꓟꓲꓽ ꓥ꓿ ꓪꓴ-ꓢ ꓕꓳ ꓶ ꓗꓪ ꓙꓳˍ ꓟ ꓡꓳ ꓚ ꓚ ꓛꓳ ꓫꓱꓽˍ ꓠꓬ ꓪꓴ-ꓢ ꓟꓲ ꓠꓴ ꓪ ꓐꓰ ꓔꓬ ꓢꓲ ꓬꓲꓻ ꓙꓬ ꓡꓳ ꓘꓶꓽ ꓗꓪ ꓔꓶ ꓔ ꓟ ꓢꓯꓸ ꓔ ꓟ ꓢꓲꓹ ꓜꓲˍ ꓡꓰ ꓐꓰ ꓬꓲ ꓓꓱꓼ ꓝꓲꓸ ꓗꓪ ꓬꓲ ꓢꓶꓽ ꓓꓱꓼˍ ꓟ ꓒꓬꓱꓼ ꓡ ꓝꓲˍ ꓥꓳ ꓐꓰ ꓣꓳ ꓔꓯ ꓙ ꓟꓳ ꓔ꓿ ꓖꓳ ꓟ ꓠꓬ ꓧꓪꓽ ꓗꓳ ꓓꓵꓽ ꓕꓲ ꓛꓱꓽ ꓗꓪˍ ꓟꓲ ꓐꓯ ꓬꓰˍ ꓥ꓿ ꓢꓶꓹ ꓢꓶꓽ ꓓꓱꓼˍ ꓟ ꓬꓲ ꓢꓶꓽ ꓓꓱꓼˍ ꓟ ꓶꓼ ꓤ ꓫꓱꓹ ꓤ ꓟꓶˍ ꓟ ꓥ ꓠꓬ ꓟꓴꓽ ꓖꓪ ꓕꓳ ꓶ 91 ꓕꓱ 16 ꓝꓲꓸ ꓗꓪ ꓥꓪ ꓡꓰ ꓬꓲ ꓔꓯ ꓜꓶꓻ ꓫꓵˍ ꓟ ꓡꓰ ꓠꓲꓹ ꓗꓪꓽ ꓫꓵ ꓡꓰ ꓝꓲˍ ꓥꓳ ꓐꓯˍ ꓟ ꓠꓬ ꓪꓴ-ꓢ ꓠꓯꓸꓼ ꓗꓪ ꓕꓱ ꓡꓱ ꓕꓱ ꓔꓬ ꓥꓳ ꓐꓯ ꓠꓬ ꓪꓴ-ꓢ ꓐꓯ ꓘꓶ ꓔꓯ ꓓꓵꓽ ꓙ ꓖꓪꓽ ꓢꓲ ꓪꓴ-ꓢ ꓐꓯ ꓘꓶ ꓠꓯꓸꓼ ꓗꓪ ꓔꓬ ꓥꓳ ꓐꓯ ꓠꓬ ꓥꓪ ꓡꓰ ꓬꓲ ꓔꓯ ꓜꓶꓻ ꓫꓵˍ ꓟ ꓡꓰ ꓠꓲꓹ ꓘꓪ ꓫꓵ ꓡꓰ ꓝꓲˍ ꓥ ꓐꓯ ꓛꓲ ꓛꓲ ꓥꓳ꓿ ꓖꓳ ꓡꓱ ꓥ ꓟ ꓑꓶꓸ ꓓꓴ ꓬꓲꓻ ꓧꓪ ꓧꓪ ꓪꓴ-ꓢ ꓐꓯ ꓘꓶ ꓕꓱ ꓟ ꓠꓯꓸ ꓮ ꓕꓯ ꓥ ꓟꓲ ꓠꓴ ꓐꓰ ꓠꓴ ꓠꓯꓸꓼ ꓗꓪ ꓕꓱ ꓡꓱ ꓫꓴꓹ ꓞꓹ ꓝꓲ ꓮ ꓕꓯ ꓟꓲ ꓪꓴ-ꓢ ꓐꓯ ꓘꓶ ꓠꓯꓸꓼ ꓗꓪ ꓕꓱ ꓞꓹ ꓐꓯˍ ꓟ ꓬꓲ ꓟꓸ ꓟꓲ ꓥ꓿ ꓪꓴꓸ ꓡꓰ ꓥꓳ ꓐꓯ ꓠꓬ ꓠꓴ ꓔꓯ ꓕꓱ ꓡꓱ ꓬꓰˍ ꓥꓳ꓿ ꓪꓴꓸ ꓡꓰ ꓟꓽ ꓥ ꓥꓳ ꓐꓯ ꓠꓬ ꓟꓽ ꓶꓼ ꓛꓳ ꓐꓯ ꓥ꓿ ꓪꓴ-ꓢ ꓐꓰ ꓧꓳꓽ ꓡꓰ ꓟꓽ ꓓ ꓐꓯˍ ꓟ ꓥ ꓪ꓿ ꓗꓳꓸ ꓟ ꓕꓲ ꓟ ꓗꓳꓸ ꓟ ꓕꓲ ꓟ ꓠꓬ ꓧꓪꓸ ꓛꓲꓽ ꓐꓰ ꓙꓽ ꓖꓶ ꓔꓬ ꓡ ꓥ ꓠꓬ ꓟ-ꓕꓲ ꓕꓳ ꓶ 25 ꓕꓱ 1 ꓝꓲꓸ 10 ꓝꓲꓸ ꓗꓪ ꓤ ꓟꓶ ꓡꓯꓸ 10 ꓣꓳ ꓟ ꓟꓸ ꓟꓲ ꓕꓱ ꓗꓪ ꓙꓳˍ ꓥ꓿ ꓤ ꓟꓶ ꓡꓯꓸ 10 ꓣꓳ ꓟ ꓠꓬ ꓮꓽ ꓙꓵ ꓟꓯꓸ ꓡꓰ ꓟ ꓓꓰꓽ ꓥꓳ꓿ ꓮꓽ ꓙꓵ ꓘꓴ ꓜꓲ ꓞꓳ ꓓꓰꓽ ꓥꓳ꓿ ꓬꓰ-ꓢꓴ ꓐꓹ ꓐ ꓐꓰ ꓢꓲꓽ ꓫꓬ ꓟ ꓟꓲ ꓗꓪ ꓐꓰ ꓗꓳ ꓓꓱ ꓔꓲꓹ ꓔ ꓢꓴ ꓓꓰꓽ ꓥꓳ꓿ ꓖꓳ ꓡꓱ ꓥ ꓟꓲ ꓖꓳ ꓗꓪ 10 ꓣꓳ ꓟ ꓗꓪ ꓕꓲ ꓐꓶꓽ ꓟ ꓠꓽ ꓠꓲ ꓦ ꓠꓽ ꓦ ꓡꓱˍ ꓥꓳ꓾ ꓢꓷꓸ ꓠꓽ ꓢꓷꓸ ꓔ ꓥꓳ꓿ ꓖꓳ ꓡꓱ ꓥ ꓟꓲ ꓟꓽ ꓙꓽ ꓖꓶ ꓠꓬꓹ ꓢꓲ ꓫꓬꓹ ꓠꓯꓼ ꓢꓲ ꓠꓲ ꓮꓽ ꓙꓽ ꓝꓴꓲ ꓟꓽ ꓬꓲ ꓮ ꓟꓶ ꓕꓲ ꓘꓶꓽ ꓟ ꓛꓳ ꓟꓽ ꓐ ꓡ ꓢ ꓟꓶ ꓮꓽ ꓙꓽ ꓢꓲ ꓛꓳꓽ ꓐꓯˍ ꓟ ꓬꓲ ꓫꓵꓹ ꓙꓲꓽ ꓗꓪ ꓕꓱ ꓡꓱ ꓙꓶꓻ ꓩꓴ ꓔꓬ ꓢꓴ ꓕꓲ ꓜꓴꓽ ꓟ ꓥ ꓪ꓿ ꓙꓶꓻ ꓩꓴ ꓔꓬ ꓮꓽ ꓙꓽ ꓢꓲ ꓠꓲꓽ ꓟ ꓡꓶꓸ ꓓꓴ ꓥ꓿ ꓦꓬꓼ ꓙꓳ ꓠꓬꓲ ꓙꓳˍ ꓢꓶꓽ ꓥ꓿ ꓞꓳ ꓡꓯꓸ ꓥꓳ ꓐꓯ ꓠꓬ ꓮ ꓟꓶ ꓟꓴꓽ ꓡ ꓘꓶꓽ ꓟ ꓔꓯ ꓢꓲ ꓙꓲꓽ ꓙꓲ ꓩꓴ ꓓꓴ ꓥ ꓐꓯ ꓔꓬ ꓪ ꓡꓰ ꓔꓳꓸ ꓫꓵꓽ꓿ ꓖꓳ ꓡꓱ ꓥ ꓟꓲ ꓞꓼ ꓣꓳ ꓫꓵꓻ ꓦꓬꓼ ꓠꓬꓲ ꓑꓲ ꓡ ꓫꓵꓻ ꓘꓶꓽ ꓡꓰ ꓕꓯ ꓳꓸ ꓟ ꓡꓶꓸ ꓟꓽ ꓡꓶꓸ ꓠꓬꓲ ꓟꓽ ꓟꓶ ꓪ꓿ ꓪꓴꓸ ꓕꓽ ꓠꓬ ꓟꓽ ꓙꓽ ꓖꓶ ꓔ ꓟ ꓟꓯꓸ ꓡꓯꓸ ꓟ ꓒꓬꓱꓼ ꓡꓺꓳ꓿ ꓞꓰꓻ ꓔꓬ ꓟ ꓟꓯꓸ ꓡꓯꓸ ꓟ ꓠꓬꓲꓸ ꓟꓲ ꓣꓳ ꓐꓴ ꓠꓬ ꓙꓽ ꓖꓶ ꓔ ꓟ ꓟꓯꓸ ꓡꓯꓸ ꓟ ꓠꓴ ꓙꓽ ꓖꓶ ꓢꓲ ꓠꓲꓹ ꓡꓶꓸ ꓢꓲꓽ ꓡꓶꓸ ꓢꓲ ꓧꓪꓸ ꓛꓲ ꓛꓲ ꓡꓰ ꓢꓲ ꓒꓽ ꓠꓲꓹ ꓡꓶꓽ ꓔꓯ ꓛꓳ ꓢꓲ ꓒꓽ ꓠꓯꓸꓼ ꓗꓪ ꓕꓯ ꓥ ꓟꓲ ꓢꓲ ꓒꓽ ꓔꓯ ꓕꓱ ꓡꓱ ꓘꓳ ꓣꓴ ꓠꓹ ꓟ ꓓꓽ ꓔꓬ ꓥꓳ ꓐꓯ ꓠꓬ ꓚꓵ ꓚꓵ ꓠꓴ ꓘꓳ ꓣꓴ ꓟꓶˍ ꓥꓳ꓿ ꓠꓴ ꓠꓬ ꓦ ꓦ ꓟꓳꓽ ꓟꓳꓽ ꓬꓰ ꓟꓶ ꓔꓬ ꓥꓳ ꓐꓯ ꓠꓬ ꓠꓴ ꓠꓬ ꓗꓸ ꓠꓯꓸ ꓞꓰꓼ ꓡꓰˍ ꓥꓳ ꓐꓯˍ ꓟ ꓙ ꓟꓳ ꓘꓶꓽ ꓕꓲ ꓟ ꓥ ꓪ꓿ ꓮꓳ ꓟ ꓠꓬ ꓧꓪꓽ ꓞꓶ ꓟꓬ ꓞꓶ ꓢꓲꓽ ꓫꓬ ꓟ ꓦ ꓣꓳ ꓠꓯꓸꓼ ꓗꓪ ꓔꓬ ꓟꓽ ꓔꓬ ꓥ ꓠꓬ ꓪꓴ ꓢꓲꓽ ꓫꓬ ꓟ ꓡꓰ ꓧꓪꓽ ꓟ ꓠꓯꓸꓼ ꓗꓪ ꓠꓴ ꓠꓲꓹ ꓟ ꓡꓶꓸ ꓢꓲ ꓛꓳ ꓓꓯ ꓙꓰˍ ꓟꓽ ꓓꓯ ꓕꓱ ꓟ ꓣꓳ ꓚꓲ ꓥ꓿ ꓮꓳ ꓟ ꓗꓴꓸ ꓟ ꓞꓲ ꓟ ꓕꓲ ꓟ ꓗꓪ ꓠꓬ ꓟꓲ ꓠꓯ ꓞꓳ ꓤ ꓪꓴ-ꓢ ꓤ ꓠꓱ ꓔꓯ ꓐꓯ ꓖꓶˍ ꓟ ꓠꓬ ꓠꓴ ꓪꓽ ꓒꓵꓽ ꓶ ꓫ ꓖꓴ ꓠꓽ ꓠꓲ ꓟꓴꓽ ꓗꓪ ꓦꓲ ꓗꓪ ꓥ꓿ ꓟ-ꓕꓲ-ꓕꓳ ꓶ 6 ꓕꓱ 19 ꓝꓲꓸ ꓗꓪ ꓧꓪꓽ ꓟꓵ ꓐꓵꓽ ꓡꓵꓹ ꓟꓽ ꓜꓽ ꓡ꓿ ꓡꓴꓽ ꓘꓹ ꓕꓳ ꓶ 16 ꓕꓱ 9 ꓝꓲꓸ ꓠꓯꓸꓼ ꓗꓪ ꓠꓬ ꓟꓽ ꓔꓱꓹˍ ꓟ ꓦꓲ ꓙꓵꓽ ꓢꓴ ꓔꓯ ꓥꓳꓽ ꓗꓪ ꓐꓰ ꓟꓸ ꓖꓶ ꓡ ꓢꓲ ꓞꓳ ꓐꓳ ꓦꓲ ꓗꓪ ꓚꓳꓸ ꓖꓼ ꓩꓴ ꓡ ꓕꓯ ꓥꓪ ꓔꓯ ꓘꓳ ꓣꓴ ꓠꓹ ꓟ ꓠꓬ ꓥꓪ ꓢꓲ ꓒꓽ ꓔꓯ ꓶꓻ ꓡꓯꓼ ꓐꓵ ꓢꓴ ꓔꓯ ꓠꓬ ꓬꓲ ꓒꓵꓽ ꓟ ꓔꓯ ꓣꓴ ꓩꓴ ꓓꓴ ꓥ꓿ ꓠꓴ ꓠꓬ ꓐꓯˍ ꓡ ꓮꓽ ꓛꓬ ꓞꓷꓹ ꓕꓲ ꓦꓯꓹ ꓐꓳ ꓕꓲ ꓦꓯꓹ ꓕꓽ ꓐꓳ 50꓿ ꓠꓴ ꓠꓬ ꓐꓯˍ ꓡ ꓥꓪ ꓠꓬ ꓫꓪ ꓧꓶꓽ ꓕꓲ ꓦꓯꓹ ꓐꓳ 50 ꓕꓲ ꓦꓯꓹ ꓕꓽ ꓐꓳ 70 80 ꓐꓳ ꓮ ꓔꓯ ꓔꓯ ꓕꓱ ꓡꓱ ꓣꓴ ꓠꓽ ꓩꓴˍ ꓥ ꓙꓳ꓿ ꓪꓴꓸ ꓕꓯ ꓞꓳ ꓐꓳ ꓦꓬꓼ ꓙꓳ ꓖꓼ ꓩꓴ ꓡ ꓕꓯ ꓬꓲ ꓪꓽ ꓦꓬꓼ ꓔꓬ ꓕꓲ ꓖꓼ ꓠꓬꓲꓸ ꓟꓲ ꓖꓳ ꓟ ꓡꓰ ꓐꓰ ꓪꓴ-ꓢ ꓠꓲ ꓥ ꓟꓲ ꓣꓳ ꓔꓯ ꓒꓵꓽ ꓶ ꓫ ꓠꓹ ꓟ ꓟꓴꓽ ꓗꓪ ꓦꓲ ꓗꓪ ꓡꓯꓼ ꓫꓴ ꓧꓪ ꓠꓹ ꓟ ꓒꓵꓽ ꓶ ꓫ ꓠꓹ ꓟ ꓠꓬ ꓠꓬꓲꓸ ꓟꓲ ꓢꓯꓸ ꓔꓬ ꓕꓯ ꓬꓲꓼ ꓐꓯˍ ꓟ ꓬꓲ ꓟꓸ ꓟꓲꓽ ꓟ ꓕꓱ ꓡꓱ ꓙꓳ ꓐꓷ꓿ 2 ꓘꓳ-ꓡꓲ-ꓕꓴ ꓕꓳ ꓶ 9 ꓕꓱ 6 ꓝꓲꓸ 7 ꓝꓲꓸ ꓗꓪ ꓠꓬ ꓟꓬꓽ ꓠꓬꓲ ꓫꓵꓸ ꓢꓴ ꓠꓬ ꓟꓬꓽ ꓠꓬꓲ ꓫ ꓟꓶˍ ꓥꓳ꓾ ꓠꓲꓸ ꓠꓬꓲ ꓤ ꓫꓵꓸ ꓢꓴ ꓠꓬ ꓠꓲꓸ ꓠꓬꓲ ꓤ ꓫ ꓟꓶˍ ꓥꓳ꓿ ꓮꓽ ꓟ ꓠꓲꓹ ꓟ ꓗꓪ ꓛꓳꓽ ꓬꓰˍ ꓡꓰ ꓓꓶꓽˍ ꓠꓬ ꓖꓳ ꓡꓱ ꓬꓰ ꓠꓯꓹ ꓡꓳ ꓐꓯ ꓕꓯ ꓠꓬ ꓕꓲ ꓣꓳ ꓣꓳ ꓠꓬ ꓮꓽ ꓘꓶꓸ ꓪꓴ-ꓢ ꓟꓲꓽ ꓗꓪ ꓮꓽ ꓘꓶꓸ ꓠꓲꓹ ꓡꓱ ꓢꓴ ꓙꓳˍ ꓥ꓿ ꓮꓽ ꓘꓶꓸ ꓠꓲꓹ ꓡꓱ ꓢꓴ ꓙꓳˍ꓿ ꓕꓲ ꓐꓱ ꓐꓱ ꓠꓬ ꓢꓴ ꓬꓰˍ ꓟ ꓑꓶꓸ ꓓꓴ ꓬꓰ ꓗꓹ ꓠꓬꓲ ꓪꓴꓸ ꓫꓵꓽˍ ꓟꓲ ꓕꓲ ꓐꓱ ꓙꓳˍ꓿ ꓢꓴ ꓠꓲꓹ ꓕꓱ ꓡꓱ ꓬꓰˍ ꓠꓬꓲ ꓥꓪ ꓖꓶ ꓕꓱ ꓡꓱ ꓬꓰˍ ꓐꓯ ꓢꓴˍ ꓟꓲ ꓙꓳˍ꓿ ꓬꓲ ꓡꓰ ꓪꓴ-ꓢ ꓠꓬ ꓠꓲꓹ ꓟ ꓔꓯ ꓡꓳꓸ ꓢꓴ꓾ ꓠꓴ ꓙꓳ ꓟꓽ ꓙꓳ ꓟ ꓔꓯ ꓡꓳꓸ ꓢꓴ꓾ ꓟꓽ ꓙꓳˍ ꓕꓯ ꓮ ꓠꓬ ꓔꓲ ꓠꓲꓹ ꓫꓵˍ ꓟꓲ ꓮꓸ ꓫꓵ ꓟꓽ ꓔꓲ ꓥꓳ ꓢꓯ꓿ ꓪꓴꓸ ꓡꓰ ꓥ ꓟꓲ ꓪꓴ-ꓢ ꓠꓬ ꓠꓴ ꓠꓲꓹ ꓟ ꓬꓲ ꓔꓯ ꓡꓯꓼ ꓙꓱ ꓟꓽ ꓡꓯꓼ ꓙꓱ ꓠꓲꓹ ꓡꓱ ꓟꓽ ꓡꓲ ꓡꓱ ꓕꓱ ꓟ ꓔꓯ ꓡꓳꓸ ꓥ꓿ ꓖꓳ ꓡꓱ ꓠꓬꓲ ꓟꓬꓽ ꓠꓬꓲ ꓫꓵꓸ ꓢꓴ ꓠꓬ ꓟꓬꓽ ꓠꓬꓲ ꓫ ꓟꓶ꓾ ꓠꓲꓸ ꓠꓬꓲ ꓤ ꓫꓵꓸ ꓢꓴ ꓠꓬ ꓠꓲꓸ ꓠꓬꓲ ꓤ ꓫ ꓟꓶˍ ꓥ꓿ ꓪꓴꓸ ꓟ ꓠꓬ ꓙ ꓟꓳ ꓘꓶꓽ ꓠꓴ ꓔꓯ ꓠꓲꓸ ꓠꓬꓲ ꓤ ꓫꓵꓸ ꓔ ꓥ ꓟꓲ ꓟꓬꓽ ꓠꓬꓲ ꓫ ꓟꓶˍ ꓡꓳ ꓟꓽ ꓥ ꓙꓳ꓿ 11 ꓟ ꓥꓶˍ ꓟ ꓕꓽ ꓪꓴꓽ ꓓꓰ ꓡ ꓝꓲ꓿ ꓕꓱ ꓟ ꓠꓬ ꓬ-ꓗꓴ 1 ꓕꓱ 15 ꓝꓲꓸ ꓗꓪ ꓐꓳ ꓔ ꓡꓳ꓿ ꓦꓯꓸ ꓠꓲꓹ ꓙꓵꓽˍ ꓟ ꓶꓻ ꓡꓰ ꓠꓬ ꓝꓴꓲ ꓦꓱꓽ ꓓꓳ ꓡ ꓡꓳ꓿ ꓝꓴꓲ ꓪꓴꓽ ꓓꓰ ꓡꓰ ꓠꓬ ꓫꓵꓻˍ ꓟ ꓦꓱꓽ ꓓꓳ ꓡ ꓡꓳ꓿ ꓠꓬꓲꓸ ꓟꓲ ꓟꓲ ꓠꓯ ꓞꓳ ꓤ ꓢꓲ ꓟꓶ ꓓꓴꓽ ꓕꓲ ꓟ ꓡꓰ ꓐꓰ ꓗꓹ ꓥ꓿ ꓐꓹ ꓐ ꓮ ꓐꓲ ꓢꓲꓽ ꓫꓬ ꓟ ꓟꓲ ꓗꓪ ꓐꓰ ꓗꓳ ꓓꓱ ꓕꓰ ꓗꓷ ꓠꓬ ꓪꓴ-ꓢ ꓤ ꓠꓱ ꓕꓲ ꓣꓳ ꓒꓬꓱꓼ ꓡꓳ꓿ ꓖꓳ ꓡꓱ ꓥ ꓟꓲ ꓢꓲ ꓟꓶ ꓓꓴꓽ ꓟ ꓗꓪ ꓚꓳꓸ ꓠꓲꓹ ꓬꓲ ꓡꓯꓼ ꓗꓸ ꓟ ꓬꓲ ꓡꓯꓼ ꓐꓵ ꓟ ꓬꓲ ꓛꓬꓽ ꓟ ꓠꓵꓽ ꓡ ꓟ ꓬꓲ ꓟꓸ ꓟꓲꓽ ꓟ ꓕꓱ ꓡꓱ ꓙꓳ ꓥ꓿ ꓠꓬꓲꓸ ꓟꓲ ꓣꓳ ꓧꓪꓽ ꓗꓳ ꓓꓱ ꓡ ꓞꓳ ꓡꓵ ꓟ ꓠꓬ ꓘꓶꓹ ꓩꓴ ꓗꓷ ꓪ꓿ ꓪꓴ-ꓢ ꓤ ꓠꓱ ꓒꓬꓱꓼ ꓡꓳ꓿ ꓖꓳ ꓡꓱ ꓥ ꓟꓲ ꓧꓪꓽ ꓗꓳ ꓓꓱ ꓗꓪ ꓚꓳꓸ ꓠꓲ ꓠꓲꓹ ꓢꓲꓽˍ ꓟ ꓕꓱ ꓗꓪ ꓚꓳꓸ ꓓꓳ ꓡ꓾ ꓠꓲꓹ ꓟ ꓦꓶꓽˍ ꓟ ꓕꓱ ꓗꓪ ꓚꓳꓸ ꓓꓳ ꓡ꓾ ꓛꓳꓽ ꓒꓯꓹ ꓔꓯ ꓗꓸ ꓧꓪˍ ꓟ ꓕꓱ ꓗꓪ ꓚꓳꓸ ꓓꓳ ꓡ꓾ ꓮ ꓡꓲ ꓠꓽ ꓮ ꓡꓲ ꓟꓬ ꓫꓵꓽ ꓗꓪ ꓠꓲꓹ ꓟ ꓠꓯꓸꓼ ꓗꓪ ꓓꓵꓽ ꓙˍ ꓟ ꓗꓪ ꓚꓳꓸ ꓟꓬ ꓢꓶꓽ ꓡꓳꓸ ꓟꓳˍ ꓟ ꓗꓪ ꓚꓳꓸ ꓬꓲ ꓫꓵꓽ ꓬꓲ ꓙꓲꓽ ꓟ ꓕꓱ ꓡꓱ ꓓꓳ ꓡ ꓥ ꓙꓳ꓿ ꓬ-ꓗꓴ ꓡꓰ ꓐꓯˍ ꓡꓯ ꓥ꓿ ꓦꓯꓸ ꓠꓲꓹ ꓙꓵꓽˍ ꓟ ꓶꓻ ꓡ ꓥ꓾ ꓮꓽ ꓟ ꓔꓯ ꓡꓰ ꓶꓻ ꓡ ꓥ ꓙꓳ꓿ ꓖꓳ ꓡꓱ ꓥ ꓟꓲ ꓕꓽ ꓪꓴꓽ ꓡ ꓝꓲ ꓙꓳ꓿ ꓮ ꓗꓪ ꓟꓲ ꓦꓯꓸ ꓠꓲꓹ ꓙꓵꓽ ꓡ ꓠꓬ ꓖꓳ ꓗꓪ ꓕꓽ ꓠꓽ ꓩꓴ ꓠꓽ ꓟ ꓣꓳ ꓚꓬꓸ ꓥ꓿ ꓦꓯꓸ ꓠꓲꓹ ꓙꓵꓽˍ ꓟ ꓶꓻ ꓡꓰ ꓠꓬ ꓝꓴꓲ ꓦꓱꓽ ꓓꓳ ꓡ ꓡꓳ꓿ ꓝꓴꓲ ꓪꓴꓽ ꓓꓰ ꓡꓰ ꓠꓬ ꓫꓵꓻˍ ꓟ ꓦꓱꓽ ꓓꓳ ꓡ ꓡꓳ꓿ ꓖꓳ ꓡꓱ ꓥ ꓟ ꓑꓶꓸ ꓓꓴ ꓠꓬꓲꓸ ꓟꓲ ꓬ-ꓗꓴ ꓡꓰ ꓟꓸ ꓔ ꓟ ꓡꓰ ꓐꓰ ꓕꓽ ꓪꓴꓽ ꓓꓰ ꓡꓰ ꓢꓲ ꓕꓽ ꓪꓴꓽ ꓓꓰ ꓡꓰ ꓐꓯˍ ꓟ ꓕꓱ ꓟ ꓠꓽ ꓠꓲ ꓝꓴꓲ ꓠꓯꓸꓼ ꓗꓪ ꓓꓵꓽ ꓡꓰ ꓥ ꓟꓲ ꓠꓲꓹ ꓞ ꓡ ꓡ꓿ ꓠꓴ ꓫꓵꓻ ꓦꓬꓼ ꓠꓬꓲ ꓟꓽ ꓛꓵˍ ꓕꓽ ꓢꓯꓼ ꓟꓬ ꓟꓽ ꓞꓷꓹ ꓡꓰˍ ꓕꓽ ꓠꓲꓹ ꓞ ꓓꓵꓽ ꓙ ꓒꓳꓹ ꓬꓲꓼ ꓡ꓿ ꓳꓸ ꓟ ꓠꓬ ꓟꓽ ꓪꓴꓽ ꓓꓰ ꓡꓰˍ ꓟ ꓥꓳ꓿ ꓮ ꓫꓵꓻ ꓦꓬꓼ ꓠꓬꓲ ꓕꓽ ꓛꓵˍ ꓗꓷ ꓠꓲ ꓪꓴꓸ ꓡꓰ ꓝꓴꓲ ꓟꓽ ꓟꓯꓼ ꓟꓯꓼ ꓐꓯ ꓫꓵꓻ ꓙꓰ ꓐꓯ ꓳꓸ ꓟ ꓠꓬ ꓝꓴꓲ ꓪꓴꓽ ꓓꓰ ꓡꓰꓳ꓿ ꓳꓸ ꓟ ꓠꓬ ꓛꓬꓽ ꓟꓵꓽ ꓗꓪ ꓮ ꓕꓯꓽ ꓥ ꓟꓲ ꓫꓸ ꓙꓵ ꓓꓴ ꓠꓯꓸꓼ ꓗꓪ ꓔꓬ ꓪ ꓓꓴ ꓥ꓿ ꓖꓳ ꓡꓱ ꓥ ꓟ ꓑꓶꓸ ꓓꓴ ꓖ-ꓡ-ꓕꓲ-ꓬ ꓕꓳ 2 ꓕꓱ 20 ꓝꓲꓸ ꓗꓪ ꓡꓳꓸ ꓠꓬ ꓕꓯ ꓥꓪ ꓐꓯˍ ꓟ ꓕꓱ ꓟ ꓠꓬ ꓕꓲ ꓠꓬꓲ ꓡꓰ ꓕꓲ ꓠꓬꓲ ꓒꓳ-ꓡꓳ ꓠꓲꓹ ꓐꓯˍ ꓡꓳ ꓥ꓿ ꓙꓲ-ꓢꓴ ꓬꓰ-ꓢꓴ ꓡꓯꓼ ꓐꓳ ꓔꓶꓸ ꓓꓴ ꓗꓪ ꓕꓯꓼ ꓔꓶꓸ ꓗꓷꓳ꓿ ꓮ ꓟꓶ ꓢꓯꓸ ꓔꓬ ꓟ ꓬꓰ-ꓢꓴ ꓡꓰ ꓢꓯꓸ ꓔꓬ ꓥ ꓙꓳ꓿ ꓠꓬꓲꓸ ꓟꓲ ꓬꓰ-ꓢꓴ ꓡꓰ ꓐꓯˍ ꓟ-ꓘꓳ ꓕꓳ ꓶ 8 ꓕꓱ 36 ꓝꓲꓸ ꓗꓪ ꓐꓯˍ ꓕꓯ ꓠꓴ ꓪꓽ ꓮꓽ ꓟ ꓥꓪ ꓗꓸ ꓠꓯꓸ ꓢꓲ ꓖꓼ ꓠꓲꓹ ꓫꓵˍ ꓥꓳ ꓐꓯ ꓥꓳ ꓐꓯ ꓠꓬ ꓡꓯꓼ ꓐꓳ ꓔꓶꓸ ꓓꓴ ꓑꓱꓸ ꓢꓲ ꓖꓼ ꓡꓯ ꓐꓯ ꓥ꓿ ꓡꓯꓼ ꓐꓳ ꓔꓶꓸ ꓓꓴ ꓮꓸ ꓫꓵ ꓪꓴꓸ ꓠꓬꓲ ꓑꓱꓸ ꓣꓳ ꓟꓽ ꓙꓲˍ ꓟ ꓣꓳ ꓠꓲꓹ ꓡꓶꓽ ꓟ ꓣꓳ ꓫꓱꓹ ꓟ ꓠꓲꓹ ꓟ ꓦꓶ ꓠꓲꓹ ꓟ ꓩꓴ ꓮꓸ ꓫꓵ ꓠꓽ ꓮꓸ ꓫꓵ ꓛꓳꓽ ꓒꓯꓹ ꓔꓯ ꓠꓬꓲ ꓒꓴ ꓫꓵꓸ ꓠꓲꓹ ꓫꓵ ꓬꓲ ꓕꓱ ꓟ ꓠꓽ ꓐꓯ ꓠꓲ ꓜꓲꓽ ꓖꓶ ꓜꓲꓽ ꓟꓽ ꓓ꓿ ꓮ ꓡꓲ ꓮ ꓡꓲ ꓓꓵꓽ ꓙꓽˍ ꓟ ꓕꓱ ꓟ ꓔꓯ ꓠꓬ ꓐꓹ ꓐ ꓪꓴ-ꓢꓺꓳ ꓠꓬꓲꓸ ꓟꓲ ꓥꓪ ꓕꓲ ꓫꓵꓽ ꓟ ꓠꓽ ꓟꓴꓽ ꓗꓪ ꓗꓴꓷꓼ ꓗꓪ ꓔꓯꓹ ꓓꓵꓽ ꓓꓴ ꓟꓽ ꓥ ꓫꓬꓹ ꓐꓷ꓿ ꓕꓱ ꓠꓲꓹ ꓟ ꓕꓱ ꓟ ꓔꓯ ꓠꓲ ꓠꓲꓹ ꓞ ꓬꓰ ꓙ ꓡꓯ꓿ ꓕꓯꓼ ꓔꓶꓸ ꓗꓷ ꓥꓳ ꓢꓲ ꓒꓽ ꓬꓰ-ꓢꓴ ꓠꓴ ꓠꓲꓹ ꓬꓰ ꓙ ꓡꓯ ꓐꓯˍ ꓟ ꓠꓲꓹ ꓟ ꓡꓶꓸ ꓢꓲ ꓪꓽ ꓘꓴ ꓢꓲ ꓬꓰ-ꓢꓴ ꓛꓲ ꓓꓴ ꓖꓼ ꓡꓯ ꓐꓯˍ ꓟ ꓬꓲ ꓟꓸ ꓟꓲꓽ ꓥ ꓡꓳ꓿ ꓡ ꓞꓳ ꓡꓱ ꓫꓱꓹ ꓮꓽ ꓙꓵ ꓔꓯ ꓠꓬ ꓟꓶꓽ ꓡꓰ ꓝꓲ ꓐꓯˍ ꓟ ꓬꓲ ꓟꓸ ꓟꓲꓽ ꓥ꓿ ꓔꓯ ꓥꓳꓽ ꓕꓲ ꓟ ꓓꓵꓽ ꓙꓽ ꓕꓯ ꓕꓱ ꓡꓱ ꓓꓵꓽ ꓙꓽ ꓓꓴ ꓙꓳ꓿ ꓓꓳ ꓙꓰ ꓕꓳ ꓶ 25 ꓕꓱ 11 ꓝꓲꓸ ꓗꓪ ꓐꓯ ꓕꓯ ꓠꓬ ꓫꓬꓻ ꓕꓯꓽ ꓢꓲ ꓟ ꓠꓬ ꓘꓶꓽ ꓫꓵꓽ ꓝꓲꓸ ꓖꓶ ꓫꓬꓹ ꓔ ꓓꓴ ꓟ ꓥꓳ꓿ ꓘꓶꓽ ꓫꓵꓽ ꓝꓲꓸ ꓖꓶ ꓟ ꓠꓬ ꓢ ꓡ ꓕꓱ ꓟ ꓪꓴꓽ ꓚꓲ ꓔ ꓓꓴ ꓟ ꓥꓳ꓿ ꓕꓲ ꓛꓬ ꓠꓲ ꓕꓲ ꓐꓶꓽ ꓟꓴ ꓓꓴ ꓟ ꓡꓯꓼ ꓗꓸ ꓪꓴꓽ ꓓꓴ ꓟ ꓪꓴꓸ ꓡꓰ ꓔ ꓥꓪ ꓗꓪ ꓫꓵ ꓓꓴ ꓟ ꓠꓬꓲꓽ ꓛꓬ ꓐꓶꓽ ꓕꓱ ꓡꓱ ꓔꓳ ꓫꓵꓽ꓿ ꓕꓱ ꓟ ꓮꓸ ꓫꓵ ꓪꓴꓸ ꓠꓬꓲ ꓘꓶꓽ ꓫꓵꓽ ꓝꓲꓸ ꓖꓶ ꓟ ꓠꓬ ꓢꓲꓽ ꓫꓬ ꓓꓰ ꓡꓰ ꓟ ꓘꓶꓽ ꓫꓵꓽ ꓝꓲꓸ ꓖꓶ ꓥ꓿ ꓮꓽ ꓠꓱ ꓙꓵꓽ ꓗ ꓦꓬꓼ ꓠꓬꓲ ꓠꓯꓸꓼ ꓗꓪ ꓠꓬ ꓔꓲ ꓒ ꓢꓲ ꓠꓲ ꓢ ꓢꓱ ꓢꓱ ꓢꓲ ꓠꓲ ꓕꓲ ꓘꓳꓼ ꓟ ꓗꓪ ꓢꓲ ꓠꓲ ꓔꓲ ꓒ ꓓꓽ ꓟ ꓕꓲ ꓧꓪꓸ ꓡꓰ ꓢ ꓘꓶꓸ ꓢꓲꓽ ꓫꓬ ꓖꓴ ꓗꓪ ꓓꓵꓽ ꓓꓳ ꓫꓵꓽ ꓥ꓿ ꓠꓲꓸ ꓐꓯꓼ ꓮ ꓡꓲ ꓟ ꓡꓰ ꓓꓵꓽ ꓟꓽ ꓓ꓿ ꓬꓰ-ꓢꓴ ꓟꓽ ꓫꓵ ꓙ ꓡ ꓧꓶꓸ ꓕꓯ ꓗꓪ ꓠꓯ ꓪꓴꓸ ꓠꓬꓲ ꓪꓽ ꓠꓬꓲ ꓫꓵꓽ ꓗꓷ ꓫꓵꓽ ꓝꓲꓸ ꓖꓶ ꓓꓴ ꓟ ꓠꓬ ꓬꓴ-ꓓ ꓬꓲꓼ ꓟ ꓗꓪ ꓑꓱꓸ ꓖꓰ ꓬꓴ-ꓓ ꓬꓲꓼ ꓟ ꓠꓬꓲꓽ ꓕꓱ ꓞꓰꓻ ꓡꓰ ꓗꓪ ꓛꓲ ꓙꓱ-ꓡꓲ-ꓘꓳ ꓡꓳ ꓒꓱ ꓐꓱꓽ ꓖꓰ ꓗꓪ ꓛꓲ ꓕꓲ ꓠꓬꓲꓸ ꓪꓽ ꓠꓬꓲ ꓫꓵꓽ ꓢꓲꓽ ꓫꓬ ꓓꓰ ꓡꓰ ꓟ ꓘꓶꓽ ꓫꓵꓽ ꓝꓲꓸ ꓖꓶ꓿ ꓖꓳ ꓡꓱ ꓥ ꓟꓲ ꓗꓪ ꓢꓲꓹ ꓫꓳꓽ ꓔ ꓥ꓾ ꓫꓵꓻ ꓫꓬ ꓫꓳꓽ ꓔ ꓥ꓿ ꓫꓬꓻ ꓕꓯꓽ ꓢꓲꓹ ꓐꓯ ꓟ ꓠꓬ ꓢꓲꓹ ꓕꓲ ꓫꓵꓽ ꓥ ꓢꓲ ꓠꓲ ꓛꓵꓽ ꓡꓰ ꓓꓻ ꓟ ꓐꓬ ꓡꓰ ꓓꓻ ꓟ ꓢꓲꓹ ꓧꓪꓽ ꓥ꓿ ꓖꓳ ꓡꓱ ꓥ ꓟꓲ ꓕꓱ ꓟ ꓬꓲ ꓘꓴꓽ ꓠꓯꓸꓼ ꓗꓪ ꓖꓶ ꓠꓲ ꓫꓵꓻ ꓫꓬ ꓟ ꓠꓲ ꓕꓱ ꓡꓱ ꓐꓰ ꓔꓱꓹ ꓠꓷꓼ ꓔ꓿ ꓬꓲ ꓓꓯꓽ ꓢ ꓖꓶ ꓫꓵꓻ ꓫꓬ ꓟ ꓠꓲ ꓔꓱꓹ ꓠꓷꓼ ꓔ ꓕꓽ ꓮꓸ ꓓꓲꓽ ꓟꓲ ꓓꓳꓽ ꓙꓳˍ ꓟ ꓪꓴ-ꓢ ꓔꓬ ꓖꓴ ꓡꓰ ꓐꓰ ꓗꓹ ꓟ ꓪꓽ ꓠꓬꓲˍ ꓟ ꓢꓲꓽ ꓫꓬ ꓖꓴ ꓡꓰˍ ꓟ ꓝꓲꓸ ꓖꓶ ꓕꓲ ꓟ ꓒꓬꓱꓼ ꓡ꓿ ꓟꓽ ꓢꓲꓽ ꓫꓬ ꓢꓴ ꓕꓲ ꓠꓶꓸ ꓡꓰ ꓠꓶꓽ ꓟꓽ ꓓ ꓡꓱꓽ ꓬꓰ ꓡ ꓞꓳ ꓟꓽ ꓥ ꓠꓬ ꓮꓽ ꓟ ꓡꓰ ꓫꓱꓹ ꓟꓽ ꓓ ꓗꓪ ꓛꓲ ꓪꓴꓸ ꓠꓬꓲ ꓛꓲ ꓪꓽ ꓠꓬꓲ ꓡ ꓟ ꓢꓲꓹ ꓧꓪꓽ ꓟ ꓪꓴꓸ ꓗꓪ ꓔ ꓝꓸ ꓢꓲ ꓥ꓿ ꓳꓸ ꓟ ꓠꓬ ꓮꓸ ꓫꓵ ꓪꓴꓸ ꓠꓬꓲ ꓥ ꓐꓯ ꓕꓯ ꓣꓳ ꓟꓲ ꓠꓯ ꓞꓳ ꓤ ꓠꓬ ꓢꓯꓼ ꓐꓽ ꓚꓰꓼ ꓠꓱꓸ ꓦꓱꓽ ꓗꓪ ꓚꓬꓴ ꓚꓰꓼ ꓔ ꓟ ꓢꓲꓹ ꓡꓰ ꓐꓰ ꓛꓵꓽ ꓡꓰ ꓐꓬ ꓡꓰ ꓟ ꓢꓲꓹ ꓧꓪꓽ ꓥ ꓡꓳ꓿ ꓖꓳ ꓡꓱ ꓥ ꓟꓲ ꓣꓳ ꓟ ꓕꓳ ꓶ 13 ꓕꓱ 14 ꓝꓲꓸ ꓗꓪ ꓐꓯ ꓕꓯ ꓠꓬ ꓣꓳ ꓢꓲ ꓒꓽ ꓬꓰ-ꓢꓴ ꓙꓲ-ꓢꓴ ꓔꓯ ꓠꓽ ꓬꓲ ꓓꓯꓽ ꓢꓲ ꓗꓪ ꓐꓴ ꓞꓶꓽ ꓖꓪ ꓟ ꓡꓰ ꓐꓰ ꓕꓲ ꓡꓰ ꓗꓪ ꓔ ꓙꓳ꓿ ꓖꓳ ꓡꓱ ꓢꓲ ꓧꓪꓽ ꓗꓪ ꓟ ꓦꓯꓸ ꓠꓲꓹ ꓙꓵꓽˍ ꓟ ꓬꓲ ꓚꓱꓹ ꓕꓽ ꓬꓰ꓿ ꓳꓸ ꓟ ꓠꓬ ꓬꓲ ꓓꓯꓽ ꓢꓲ ꓗꓪ ꓑꓲꓸ ꓔ ꓓꓴ ꓟ ꓖꓳ ꓡꓱ ꓥ ꓟꓲ ꓒꓲ-ꓡꓲ-ꓒꓲ ꓕꓳ ꓶ 2 ꓕꓱ 5 ꓝꓲꓸ ꓗꓪ ꓡꓳꓸ ꓠꓬ ꓕꓯ ꓕꓱ ꓡꓱ ꓡꓳꓸ ꓟꓴ ꓓ꓿ ꓙꓲ-ꓢꓴ ꓬꓰ-ꓢꓴ ꓠꓯꓸꓼ ꓗꓪ ꓓꓯꓹ ꓟ ꓠꓲꓹ ꓟ ꓕꓱ ꓟ ꓠꓴ ꓪꓽ ꓠꓯꓸꓼ ꓗꓪ ꓟꓲ ꓓꓯꓹ ꓝꓲ꓿ ꓕꓯꓽ ꓢꓲ ꓬꓲ ꓠꓬꓲ ꓒꓬꓱꓽ ꓗꓪ ꓥ ꓟꓲ ꓬꓰ-ꓢꓴ ꓔꓯ ꓐꓴ ꓞꓶꓽ ꓖꓪ ꓟ ꓡꓰ ꓐꓰ ꓬꓰ-ꓢꓴ ꓬꓲ ꓫꓱꓽ ꓟ ꓖꓪꓽ ꓔ꓿ ꓠꓲꓹ ꓟ ꓘꓴꓽ ꓗꓪ ꓙꓳ ꓓꓵꓽ ꓙꓽ ꓓꓳ ꓡ ꓟ ꓕꓱ ꓟ ꓥ ꓟꓲ ꓬꓰ-ꓢꓴ ꓬꓲ ꓠꓲꓹ ꓟ ꓟ ꓣꓳ ꓠꓯꓸꓼ ꓗꓪ ꓔꓶ ꓩꓴ ꓡ ꓔꓯ ꓕꓯꓽ ꓢꓲ ꓡꓰ ꓬꓰ-ꓢꓴ ꓠꓲꓹ ꓟ ꓡꓰ ꓬꓰ-ꓢꓴ ꓗ ꓡ ꓕꓽ ꓣꓳ ꓠꓬ ꓪꓴ-ꓢ ꓡꓰ ꓐꓰ ꓢꓲꓽ ꓫꓬ ꓙꓲ ꓫꓬ ꓟ ꓒꓬꓱꓼ ꓡꓳ꓿ ꓮ ꓡꓲꓳ ꓐꓯ ꓠꓬ ꓣꓳ ꓚꓲ ꓛꓬ ꓓ ꓠꓬꓲ ꓟꓽ ꓥ꓿ ꓬꓰ-ꓢꓴ ꓠꓲ ꓕꓱ ꓡꓱ ꓫꓵꓻ ꓫꓬ ꓡꓰ ꓔꓱꓹ ꓠꓷꓼ ꓔ ꓟ ꓑꓶꓸ ꓓꓴ ꓣꓳ ꓧꓪꓽ ꓟ ꓟꓽ ꓟꓳꓻ ꓡ꓾ ꓢꓲꓹ ꓧꓪꓽ ꓟ ꓟꓽ ꓟꓳꓻ ꓡ ꓡ ꓑꓲꓸ ꓧꓶ ꓔ ꓕꓯ ꓕꓯꓽ ꓢ ꓡꓰ ꓬꓰ-ꓢꓴ ꓔꓯ ꓐꓴ ꓞꓶꓽ ꓖꓪ ꓡꓰ ꓗꓪ ꓠꓲꓹ ꓟ ꓘꓴꓽ ꓡꓰ ꓬꓰ-ꓢꓴ ꓠꓲꓹ ꓟ ꓙꓳ ꓡ ꓕꓽ ꓳꓸ ꓗꓪ ꓚꓳꓸ ꓠꓬ ꓢꓯꓼ ꓟꓬ ꓝꓸ ꓟꓶ ꓢꓴ ꓪꓴ-ꓢ ꓤ ꓠꓱ ꓙꓲ-ꓢꓴ ꓬꓲ ꓟꓯꓸ ꓡꓰ ꓟ ꓪꓴ-ꓢ ꓬꓲ ꓤ ꓠꓱ ꓚꓳ ꓪꓴꓸ ꓙꓲꓽ ꓪ ꓑꓯꓹ ꓟꓶ ꓢꓴ ꓒꓬꓱꓼ ꓡꓳ ꓫꓵꓽ ꓥ ꓐꓷ꓿ ꓕꓱ ꓡꓱ ꓗꓹ ꓟ ꓑꓶꓸ ꓓꓴ ꓠꓬꓲꓸ ꓟꓲ ꓣꓳ ꓢꓯꓼ ꓟꓬ ꓝꓸ ꓟꓶˍ ꓟ ꓠꓬ ꓕꓲ ꓚꓵꓸ ꓔ ꓠꓹ ꓟ ꓠꓬ ꓪꓴ-ꓢ ꓡꓯꓼ ꓒꓯꓹ ꓗꓪ ꓓꓰꓽ ꓔꓬ ꓥꓳ꓿ ꓕꓱ ꓡꓱ ꓪꓴ-ꓢ ꓔꓯ ꓓꓰꓽ ꓜꓱꓽ ꓕꓲ ꓕꓽ ꓥꓳ ꓐꓯ ꓠꓬ ꓝꓸ ꓟꓶ ꓔꓳꓸ ꓫꓵꓽ ꓥꓳ꓿ ꓮꓸ ꓔꓳꓸ ꓙꓽ ꓟ ꓥ ꓟꓲ ꓙꓳ ꓚꓬꓴ ꓬꓲ ꓚꓰ ꓟ ꓗꓪ ꓝꓸ ꓔ ꓥꓳ ꓐꓯ ꓥꓳ ꓐꓯ ꓠꓬ ꓮ ꓡꓲ ꓕꓲ ꓑ ꓗꓪ ꓒꓴ ꓡꓲ ꓒꓴ ꓠ ꓮ ꓕꓽ ꓒꓴ ꓡꓲ ꓒꓴ ꓠ ꓮꓸ ꓫꓵ ꓬꓲ ꓬꓰ ꓠ ꓝꓸ ꓔ ꓟ ꓥꓳ꓿ ꓠꓬꓲꓸ ꓟꓲ ꓪꓴꓸ ꓧꓪ ꓠꓲ ꓕꓲ ꓕꓲ-ꓢ-ꓡꓳ-ꓠꓲ-ꓬ ꓕꓳ 5 ꓕꓱ 17 ꓝꓲꓸ ꓗꓪ ꓟꓽ ꓠꓽ ꓠ ꓪꓽ ꓘꓴ ꓐꓯˍ ꓟ ꓠꓬ ꓮ ꓕꓯꓽ ꓟꓲ ꓢꓲ ꓒꓽ ꓐꓰ ꓕꓱ ꓡꓱ ꓝꓸ ꓔ ꓐꓯˍ ꓟ ꓪꓴꓸ ꓕꓽ ꓠꓽ ꓕꓱ ꓡꓱ ꓝꓸ ꓔ ꓕꓽ ꓢꓯꓼ ꓟꓬ ꓟ ꓪꓴꓸ ꓗꓪ ꓝꓸ ꓟꓶ ꓦ ꓪꓴꓸ ꓫꓵꓽ ꓥꓳ꓿ ꓖꓳ ꓡꓱ ꓥ ꓟꓲ ꓙ ꓟꓳ ꓘꓶꓽ ꓗꓪ ꓦꓰꓼ ꓞꓹ ꓔꓬ ꓟ ꓠꓬ ꓠꓴ ꓝꓸ ꓔ ꓟ ꓠꓬ ꓠꓴ ꓡꓳꓹ ꓬꓲ ꓗꓪ ꓛꓲ ꓢꓯꓼ ꓟꓬ ꓞꓷꓹ ꓗꓪ ꓛꓲ ꓝꓸ ꓦ ꓐꓯˍ ꓟ ꓬꓲ ꓟꓸ ꓟꓲꓽ ꓥ꓿ ꓔꓱꓹ ꓫꓵ ꓔꓱꓹ ꓟꓶˍ ꓗꓪ ꓗꓷ ꓡꓰˍ ꓥꓳ ꓐꓯ ꓠꓬ ꓠꓴ ꓝꓸ ꓦ ꓟꓲ ꓠꓴ ꓟꓲ ꓗꓪ ꓐꓰ ꓠꓲꓽ ꓖꓼ ꓠꓬꓲ ꓪꓽ ꓠꓬꓲˍ ꓟ ꓟꓲꓽ ꓬꓰ ꓠꓬꓲ ꓟꓸ ꓟꓲ ꓚ ꓠꓬꓲ ꓐꓯ ꓥ ꓟꓲ ꓥꓪ ꓠꓴ ꓔꓯ ꓟꓽ ꓢꓷꓸ ꓐꓯ ꓡ ꓟ ꓠꓬ ꓢꓯꓼ ꓟꓬ ꓞꓷꓹ ꓘꓶꓽ ꓗꓪ ꓠꓴ ꓪꓴ-ꓢ ꓚꓱꓹ ꓟ ꓗꓪ ꓕꓱ ꓡꓱ ꓐꓰ ꓑ ꓬꓰˍ ꓥꓳ ꓐꓯ ꓠꓬ ꓒꓳꓹ ꓬꓰˍ ꓥꓳ ꓐꓯ ꓠꓬ ꓠꓴ ꓐꓱ ꓶ ꓠꓬ ꓧꓶꓸ ꓕꓯ ꓠꓬ ꓙꓵꓻ ꓠ ꓢꓯꓼ ꓕꓵꓼ ꓡꓰ ꓮꓽ ꓔꓳ ꓗ ꓡ ꓥ ꓙꓳ꓿ ꓖꓳ ꓡꓱ ꓥ ꓟ ꓑꓶꓸ ꓓꓴ ꓣꓳ ꓠꓬ ꓙ ꓟꓳ ꓘꓶꓽ ꓗꓪ ꓦꓰꓼ ꓞꓹ ꓔꓬ ꓟ ꓑꓶꓸ ꓓꓴ ꓡꓳꓹ ꓬꓲ ꓗꓪ ꓛꓲ ꓙ ꓟꓳ ꓘꓶꓽ ꓕꓱ ꓟ ꓔꓯ ꓣꓴ ꓔ ꓢꓲ ꓠꓲ ꓚꓲ ꓚ ꓕꓲ ꓚꓱꓹ ꓟ ꓔꓯ ꓠꓬ ꓡꓲ ꓥ ꓟꓲ ꓣꓴ ꓔ ꓢꓲ ꓠꓬꓲ ꓬꓲ ꓒꓱꓽ ꓟꓽ ꓛꓲ ꓔ ꓑꓳꓸ ꓣꓳ ꓠꓬ ꓟꓲ ꓠꓯ ꓗꓪ ꓠꓬ ꓦꓲ-ꓐꓬꓱ ꓕꓳ ꓶ 13 ꓕꓱ 14 ꓝꓲꓸ ꓗꓪ ꓐꓯ ꓠꓬ ꓦꓲ-ꓐꓬꓱ ꓤ ꓡꓰ ꓪꓰ ꓤ ꓡꓰ ꓥ ꓙꓳ꓿ ꓪꓰ ꓤ ꓡꓰ ꓥ ꓔꓯ ꓮ ꓡꓲ ꓖꓶ ꓣꓳ ꓦꓬꓻ ꓟꓽ ꓡ ꓛꓲ ꓔ ꓑꓳꓸ ꓠꓬ ꓢꓯꓼ ꓕꓵꓼ ꓢꓯꓼ ꓩꓴ ꓢꓲ ꓗꓪ ꓦꓲ ꓘꓴ ꓡ ꓛꓲ ꓗꓪ ꓛꓲ ꓣꓳ ꓔꓶ ꓙꓱꓽ ꓠꓬ ꓠꓬꓲꓸ ꓛꓲ ꓗꓪ ꓛꓲ ꓟꓴꓽ ꓗꓪ ꓛꓲ ꓗꓪ ꓛꓲ ꓟ ꓔꓶ ꓙꓱꓽ ꓥ ꓪ꓿ ꓖꓳ ꓡꓱ ꓥ ꓟ ꓑꓶꓸ ꓓꓴ ꓣꓳ ꓪꓴ-ꓢ ꓤ ꓠꓱ ꓐꓴ ꓠꓽ ꓙ ꓟꓳ ꓘꓶꓽ ꓗꓪ ꓦꓰꓼ ꓞꓹ ꓔꓬ ꓟ ꓑꓶꓸ ꓓꓴ ꓮ ꓡꓲ ꓥ ꓟꓲ ꓬꓲ ꓧꓶꓽ ꓔꓶꓸ ꓗꓪ ꓬꓲ ꓔꓶ ꓙꓱꓽ ꓗꓪ ꓛꓲ ꓗꓪ ꓛꓲ ꓟꓽ ꓩꓴ ꓗꓷ ꓗꓷ ꓕꓶꓻ ꓕꓶꓻ ꓡꓰ ꓣꓴ ꓔ ꓢꓲ ꓠꓲ ꓫꓱꓽ ꓡꓳꓹ ꓬꓲ ꓗꓪ ꓛꓲ ꓬꓰ ꓕꓯ ꓖꓳ ꓡꓱ ꓥꓳ꓿ ꓖꓳ ꓡꓱ ꓥ ꓟꓲ ꓕꓲ ꓫꓵꓻ ꓕꓲ ꓟꓶ ꓗꓪ ꓙ ꓖꓴ ꓗꓪ ꓘꓶꓻ ꓡꓶꓽ ꓓꓴ ꓮꓽ ꓟꓬꓹ ꓫꓵꓽ ꓙꓳ ꓠꓹ ꓥ꓿ ꓖꓳ ꓡꓱ ꓥ ꓟꓲ ꓮꓸ ꓫꓵ ꓔꓳꓹ ꓜꓳꓽ ꓥ ꓟꓲ ꓕꓶꓻ ꓕꓶꓻ ꓡꓰ ꓙ ꓟꓳ ꓘꓶꓽ ꓠꓯꓸꓼ ꓗꓪ ꓠꓬꓹ ꓔ ꓢꓲ ꓠꓲ ꓡꓳꓹ ꓬꓲ ꓗꓪ ꓛꓲ ꓣꓳ ꓑꓵꓺ ꓖꓶ ꓡꓯ꓿ ꓖꓳ ꓕꓯ ꓠꓬ ꓣꓳ ꓠꓬ ꓪꓴ-ꓢ ꓤ ꓠꓱ ꓚꓵ ꓪꓴ-ꓢ ꓐꓯ ꓘꓶꓽ ꓙꓵ ꓙ ꓟꓳ ꓔ ꓟ ꓙꓲꓽ ꓣꓳ ꓘꓳ ꓣꓴ ꓟꓶ ꓓꓴ ꓥ꓿ ꓖꓳ ꓡꓱ ꓥ ꓟ ꓑꓶꓸ ꓓꓴ ꓠꓬꓲꓸ ꓟꓲ ꓠꓬ ꓙ ꓟꓳ ꓘꓶꓽ ꓗꓪ ꓦꓰꓼ ꓞꓹ ꓔꓬ ꓥ꓿ ꓙ ꓟꓳ ꓘꓶꓽ ꓕꓱ ꓟ ꓠꓬ ꓡꓳꓹ ꓬꓲ ꓗꓪ ꓛꓲ ꓬꓲ ꓔꓶ ꓙꓱꓽ ꓗꓪ ꓛꓲ ꓗꓪ ꓛꓲ ꓣꓳ ꓫꓱꓽ ꓠꓬꓲ ꓠ ꓔ ꓐꓷ꓿ ꓮꓽ ꓔꓳ ꓟꓶ ꓗꓷ ꓡꓯ ꓐꓯ ꓢꓲ ꓠꓲ ꓦ ꓦ ꓔꓬ ꓓꓴ ꓖꓶ ꓟꓽ ꓥ ꓐꓷ ꓐꓯ ꓠꓴ ꓟ ꓔꓯ ꓢꓲ ꓢꓯꓼ ꓖꓶ ꓡꓯꓽ ꓘꓳ ꓟ ꓕꓱ ꓗꓪ ꓥꓳ꓿